ꓟꓸ ꓟꓲ ꓪꓴꓸ ꓓꓵ ꓕꓲ-ꓬꓳ-ꓡꓳ-ꓙꓲ ꓡꓯꓸ ꓟ ꓗꓪ ꓐꓰ ꓢꓳ ꓙ ꓡꓯꓽ ꓘꓳ ꓥꓳ ꓥ꓿ ꓣꓳ ꓡꓲ ꓢꓴ ꓥꓳꓽ ꓗꓪ ꓠꓬ ꓕꓲ ꓐꓱ ꓠꓬ ꓢꓲ ꓢꓲ ꓠꓲ ꓕꓱ ꓡꓱ ꓐꓯ ꓔ ꓥ꓿ ꓖꓳ ꓡꓱ ꓢꓲ ꓢꓲ ꓠꓲ ꓐꓯ ꓕꓯ ꓕꓲ ꓐꓱ ꓢꓴ ꓠꓬ ꓠꓲꓽ ꓤ ꓢꓲ ꓤ ꓟꓸ ꓟꓲ ꓕꓱ ꓡꓱ ꓓꓵꓽ ꓙ ꓐꓷˍ꓿ ꓠꓲꓽ ꓤ ꓢꓲ ꓤ ꓟꓸ ꓟꓲ ꓟꓽ ꓥ ꓥ꓿ ꓕꓲ-ꓬꓳ-ꓡꓳ-ꓙꓲ ꓐꓯˍ ꓟ ꓠꓬ ꓪꓴ-ꓢ ꓐꓯ ꓘꓶ ꓔꓯ ꓟꓳꓸ ꓟꓬꓽ ꓠꓬꓲ ꓙꓽ ꓜꓲꓼ ꓡꓰ ꓠꓹ ꓟ ꓟꓲ ꓠꓬꓲ ꓫꓵꓽ ꓥ ꓥ꓿ ꓟꓸ ꓟꓲ ꓦꓲ ꓚꓰꓼ ꓕꓱ ꓡꓱ ꓐꓯ ꓓꓻ ꓫꓵꓽ ꓥ ꓥ꓿ ꓕꓲ-ꓬꓳ-ꓡꓳ-ꓙꓲ ꓙꓽ ꓜꓲꓼ ꓕꓯ ꓠꓬ ꓟꓸ ꓟꓲ ꓙꓽ ꓜꓲꓼ꓿ ꓕꓲ-ꓬꓳ-ꓡꓳ-ꓙꓲ ꓟꓽ ꓙꓽ ꓜꓲꓼ ꓕꓯ ꓟꓸ ꓟꓲ ꓕꓲ ꓘꓶꓸ ꓟꓽ ꓙꓽ ꓜꓲꓼ꓿ ꓖꓳ ꓡꓱ ꓠꓬꓲ ꓦ ꓡꓱ ꓢꓴ ꓐꓴ ꓮꓽ ꓟ ꓥ ꓟꓲ ꓕꓲ-ꓬꓳ-ꓡꓳ-ꓙꓲ ꓢꓷꓸ ꓠ ꓗꓹ ꓥ ꓥ꓿ ꓕꓲ-ꓬꓳ-ꓡꓳ-ꓙꓲ ꓕꓲ ꓟ ꓔꓯ ꓢꓷꓸ ꓠ ꓗꓹ꓿ ꓪꓴ-ꓢ ꓟꓸ ꓟꓲ ꓦꓲ ꓚꓰꓼ ꓕꓱ ꓡꓱ ꓐꓯ ꓡꓰ ꓥ꓿ ꓟꓸ ꓟꓲ ꓦꓲ ꓚꓰꓼ ꓕꓲ ꓟ ꓔꓯ ꓢꓷꓸ ꓠ ꓗꓹ꓿ ꓞꓳ ꓙꓳˍ ꓟ ꓗꓪ ꓢꓲꓽ ꓢꓲꓽ ꓫꓬ ꓫꓬ ꓒꓬꓱꓼ ꓡ ꓠꓹ ꓟ ꓟꓸ ꓟꓲ ꓔꓯ ꓢꓷꓸ ꓠ ꓗꓹ ꓥ ꓥ꓿ ꓟꓸ ꓟꓲ ꓟꓽ ꓙꓽ ꓜꓲꓼ ꓕꓯ ꓞꓳ ꓙꓳˍ ꓟ ꓗꓪˍ ꓟꓲ ꓬꓲ ꓜꓲ ꓞꓳ ꓙꓳ ꓟꓽ ꓐ ꓡ꓿ ꓪꓴ-ꓢ ꓠꓲꓹ ꓒꓴˍ ꓟ ꓔꓲ ꓓꓴˍ ꓟꓲ ꓒꓬꓱꓼ ꓡ ꓟꓽ ꓐ ꓡ꓿ ꓟꓸ ꓟꓲ ꓟꓽ ꓙꓽ ꓜꓲꓼ ꓟ ꓗꓪ ꓐꓰ ꓞꓳ ꓙꓳˍ ꓟ ꓗꓪ ꓘꓶꓻ ꓡꓶꓽˍ ꓡꓳ꓿ ꓣꓳ-ꓟ ꯊꓳ ꓶ 12 ꓕꓱ 1 ꓝꓲꓸ ꓐꓰ 2 ꓝꓲꓸ ꓗꓪ ꓐꓯˍ ꓟ ꓠꓬ ꓢꓯꓸ ꓢꓯꓸ ꓡꓰ ꓢꓲꓽ ꓢꓲꓽ ꓫꓬ ꓫꓬ ꓡꓰ ꓪꓴ-ꓢ ꓠꓲꓹ ꓒꓴˍ ꓟ ꓔꓲ ꓓꓴ ꓒꓬꓱꓼ ꓡ ꓝꓲ ꓕꓱ ꓡꓱ ꓐꓯˍ ꓥ꓿ ꓟꓲ ꓠꓯ ꓒꓬꓱꓽ ꓕꓽ ꓶꓻ ꓝꓲ ꓪꓴ-ꓢ ꓠꓲꓹ ꓒꓴˍ ꓟ ꓔꓲ ꓓꓴ ꓒꓬꓱꓼ ꓡ ꓝꓲ ꓕꓱ ꓡꓱ ꓐꓯ ꓔ꓿ ꓮꓽ ꓠꓱ ꓕꓯ ꓟ ꓦꓬꓼ ꓠꓬꓲ ꓗꓪ ꓢꓲꓽ ꓫꓬ ꓟ ꓔꓲ ꓓꓴ ꓔꓲ ꓢꓴ ꓠꓬ ꓮꓽ ꓟ ꓥ꓾ ꓔꓲ ꓒ ꓥ ꓥ꓿ ꓔꓲ ꓒ ꓟꓽ ꓥ ꓠꓬ ꓔꓲ ꓓꓴ ꓔꓲˍ ꓟ ꓟꓽ ꓙꓳ꓿ ꓪꓴꓸ ꓡꓰ ꓟꓲ ꓘꓶꓽ ꓫꓵꓽ ꓡꓱ ꓗꓪ ꓡꓳꓸ ꓠꓬꓲ ꓕꓯ ꓔꓲ ꓒ ꓟꓽ ꓙꓳ ꓧꓶꓸ ꓕꓯ ꓔꓲ ꓟ ꓧꓶ ꓙꓳˍ ꓥ ꓥ꓿ ꓔꓯ ꓥꓳꓽ ꓐꓯ ꓠꓬ ꓮ ꓐꓱꓽ ꓐꓰ ꓗꓷ ꓬꓲꓼ ꓦꓬꓼ ꓠꓬꓲ ꓗꓪ ꓔꓲ ꓒ ꓟꓽ ꓙꓳ꓿ ꓖꓳ ꓡꓱ ꓬꓲ ꓪꓽ ꓠꓬꓲꓽ ꓣꓳˍ ꓟꓲ ꓔꓲ ꓓꓴ ꓔꓲ ꓖꓶˍ ꓪꓴ-ꓢ ꓔꓯ ꓥ꓿ ꓠꓳꓽ ꓪꓽ ꓦꓬꓼ ꓠꓬꓲ ꓗꓪ ꓔꓲ ꓒ ꓟꓽ ꓙꓳ꓿ ꓪꓴꓸ ꓡꓰ ꓟꓲ ꓠꓳꓽ ꓪꓽ ꓡꓰ ꓪꓴ-ꓢ ꓔꓯ ꓔꓲ ꓓꓴ ꓔꓲ ꓖꓶˍ꓿ ꓮ-ꓐ-ꓡ-ꓦ ꓦꓬꓼ ꓠꓬꓲ ꓗꓪ ꓔꓲ ꓒ ꓟꓽ ꓙꓳ꓿ ꓪꓴꓸ ꓡꓰ ꓟꓲ ꓪꓴ-ꓢ ꓔꓯ ꓔꓲ ꓓꓴ ꓔꓲ ꓖꓶˍ꓿ ꓔꓲ ꓒ ꓡꓰ ꓔꓲ ꓟ ꓕꓱ ꓟ ꓠꓬ ꓟꓳ-ꓫꓲ ꓡꓰ ꓢꓲ ꓠꓽ ꓪꓽ ꓚꓲ ꓗꓪ ꓪꓴ-ꓢ ꓗꓪ ꓐꓰ ꓡꓻˍ ꓟ ꓙꓲꓽ ꓗ ꓘꓳ ꓣꓴ ꓟꓶ ꓡꓰ ꓗꓸ ꓠꓯꓸ ꓢꓲˍ ꓡꓰ ꓔꓲ ꓒ ꓗꓪ ꓐꓰ ꓔꓲˍ ꓟ ꓟꓬꓱꓽ ꓕꓱ ꓡꓱ ꓪꓴ-ꓢ ꓡꓰ ꓖꓶ ꓔ ꓥ ꓥ꓿ ꓔꓲ ꓒ ꓟꓽ ꓥ ꓠꓬ ꓔꓲ ꓟꓽ ꓓ ꓟ ꓥ꓿ ꓔꓲ ꓒ ꓡꓰ ꓔꓲ ꓓ ꓟ ꓖꓳ ꓡꓯ ꓟꓲ ꓮ-ꓐ-ꓡ-ꓦ ꓦꓬꓼ ꓠꓬꓲ ꓠꓳ-ꓪ ꓦꓬꓼ ꓠꓬꓲ ꓔꓲ ꓒ ꓟꓽ ꓥ ꓧꓶ ꓔꓲ ꓔꓬ ꓥ ꓥ꓿ ꓪꓴ-ꓢ ꓔꓯ ꓔꓲ ꓖꓶ ꓠꓲꓹ ꓫꓵ ꓢꓴ ꓠꓬ ꓔꓲ ꓔꓬ ꓥ꓿ ꓠꓬꓲꓸ ꓠꓬꓲ ꓟ ꓦꓬꓼ ꓠꓬꓲ ꓗꓪ ꓔꓲ ꓒ ꓠꓬ ꓟ ꓥ꓿ ꓔꓲ ꓒ ꓔꓯ ꓟ ꓗꓪ ꓔꓲ ꓒ ꓓꓽ ꓟ ꓙꓳ ꓢꓲ ꓥ ꓥ꓿ ꓔꓲ ꓒ ꓐꓰ ꓔꓲ ꓒ ꓓꓽ ꓟ ꓟꓽ ꓫꓱꓸ ꓡꓯꓽ ꓘꓳ ꓥ꓿ ꓔꓲ ꓒ ꓓꓽ ꓟ ꓠꓬ ꓕꓲ ꓣꓳˍ ꓡꓰ ꓙꓳ ꓓ ꓥ ꓥ꓿ ꓕꓲ ꓜꓶꓻ ꓗꓪ ꓕꓲ ꓣꓳˍ ꓡꓰ ꓟꓽ ꓫꓵ ꓔ ꓑꓳꓸ ꓬꓲ ꓕꓲ ꓣꓳˍ ꓡꓰ ꓔꓲ ꓒ ꓓꓽ ꓟ ꓥꓳ꓿ ꓬꓲ ꓫꓵꓻ ꓗꓷ ꓠꓬ ꓬꓲ ꓛꓲ ꓠꓱꓸ ꓐꓯꓼ ꓕꓲ ꓣꓳ ꓣꓱꓽ ꓡ ꓕꓯ ꓖꓳ ꓟ ꓧꓶ ꓔꓲ ꓒ ꓓꓽ ꓟ ꓥꓳ꓿ ꓖꓳ ꓡꓯ ꓟꓲ ꓔꓲ ꓒ ꓕꓱ ꓟ ꓠꓬ ꓤ ꓟꓶ ꓤ ꓐꓴ ꓠꓬ ꓟꓽ ꓚꓬ ꓥ꓿ ꓮ ꓠꓱ ꓟ ꓦꓬꓼ ꓠꓬꓲ ꓗꓪ ꓞꓳ ꓑ ꓤ ꓐꓴ 30 ꓘꓳꓼ ꓗꓪ ꓐꓰ 50 ꓘꓳꓼ꓾ 50 ꓘꓳꓼ ꓗꓳꓸ ꓙꓰ ꓡꓰ ꓣꓱꓽ ꓟꓽ ꓓ꓾ 30 ꓘꓳꓼ ꓟꓽ ꓑꓲ ꓡꓰ ꓣꓱꓽ ꓟꓽ ꓓ꓿ 20 ꓘꓳꓼ ꓗꓪ ꓐꓰ 30 ꓘꓳꓼ ꓥꓳ ꓐꓯ ꓠꓬ ꓔꓲ ꓒ ꓔꓯ ꓣꓱꓽ ꓙ ꓢꓴ ꓬꓰ ꓓ꓿ 50 ꓘꓳꓼ ꓗꓳꓸ ꓬꓰˍ ꓟꓲ ꓔꓲ ꓒ ꓔꓯ ꓣꓱꓽ ꓙ ꓢꓴ ꓬꓰ ꓓ꓿ ꓡꓯ ꓟꓲ ꓔꓲ ꓒ ꓣꓱꓽˍ ꓟ ꓠꓬ 30 ꓘꓳꓼ ꓗꓪ ꓐꓰ 50 ꓘꓳꓼ ꓕꓱ ꓟ ꓠꓯꓸꓼ ꓗꓪ ꓔꓲ ꓒ ꓣꓱꓽˍ꓿ ꓮ ꓕꓯ ꓔꓲ ꓒ ꓕꓱ ꓟ ꓡꓰ ꓔꓲ ꓖꓶˍ ꓟ ꓥ ꓔ ꓑꓳꓸ ꓠꓬ ꓫꓵꓻ ꓫꓵꓽ ꓟꓬꓽ ꓥ ꓥ꓿ ꓙꓱꓽ ꓤ ꓢꓰꓼ ꓔꓲ ꓖꓶˍ ꓕꓯ꓾ ꓮ ꓣꓳ ꓢꓰꓼ ꓔꓲ ꓖꓶˍ ꓕꓯ꓾ ꓮꓸ ꓛꓵꓽ ꓢꓰꓼ ꓔꓲ ꓖꓶˍ ꓕꓯ ꓢꓰꓼ ꓔꓲ ꓫꓵꓽ ꓥ ꓥ꓿ ꓥꓪ ꓑꓶꓸ ꓓꓴ ꓢꓰꓼ ꓔꓲ ꓓꓴ ꓕꓱ ꓡꓱ ꓐꓯ ꓫꓵꓽ ꓥ ꓥ꓿ ꓪꓴ-ꓢ ꓔꓯ ꓔꓲ ꓖꓶˍ ꓟ ꓙꓰ ꓠꓬ ꓢꓰꓼ ꓔꓲ ꓓꓴ ꓫꓵꓻ ꓫꓵꓽ ꓔꓲ ꓖꓶˍ ꓫꓵꓽ꓿ ꓮ ꓡꓯ ꓟꓲ ꓣꓳ ꓟ ꓕꓳ ꓶ 12 ꓕꓱ 1 ꓝꓲꓸ ꓗꓪ ꓐꓯˍ ꓟ ꓠꓬ꓾ 1 ꓝꓲꓸ 2 ꓝꓲꓸ ꓗꓪ ꓐꓯˍ ꓟ ꓠꓬ ꓢꓯꓸ ꓢꓯꓸ ꓡꓰ ꓢꓲꓽ ꓢꓲꓽ ꓫꓬ ꓫꓬ ꓡꓰ ꓕꓱ ꓡꓱ ꓐꓯ ꓫꓵꓽ ꓥ꓿ ꓫꓵꓻ ꓫꓵꓽ ꓔꓲ ꓖꓶ ꓡꓰ ꓐꓯ ꓫꓵꓽ ꓟꓽ ꓥ ꓥ꓿ ꓣꓳ ꓟ ꓕꓳ ꓶ ꓗꓪ ꓐꓯˍ ꓟ ꓠꓬ ꓢꓯꓸ ꓢꓯꓸ ꓡꓰ ꓢꓲꓽ ꓢꓲꓽ ꓫꓬ ꓫꓬ ꓡꓰ ꓔꓲ ꓖꓶ ꓡꓰ ꓐꓯ ꓔ ꓔꓲ ꓖꓶ ꓢꓴ ꓕꓱ ꓟ ꓟꓽ ꓥ꓿ ꓢꓯꓸ ꓢꓯꓸ ꓫꓵꓽ ꓔꓲ ꓖꓶ ꓢꓴ ꓠꓬ ꓢꓲ ꓒꓽ ꓬꓰ-ꓢꓴ ꓖꓶ ꓫꓵꓻ ꓫꓵꓽ ꓔꓲ ꓖꓶ ꓥ ꓥ꓿ ꓬꓲ ꓚꓲ ꓛꓬ ꓖꓳ ꓓꓱ ꓔꓲ ꓖꓶ ꓗꓷ ꓥ꓿ ꓢꓲ ꓒꓽ ꓬꓰ-ꓢꓴ ꓠꓬ ꓢꓯꓼ ꓟꓬ ꓔꓲ ꓗꓷ ꓖꓳ ꓡꓱ ꓟꓲ ꓢꓰꓼ ꓔꓲ ꓗꓷ ꓗꓸ ꓠꓯꓸ ꓢꓲ ꓒꓽ ꓬꓰ-ꓢꓴ ꓠꓬ ꓠꓬꓲꓸ ꓠꓬꓲ ꓔꓲ ꓒ ꓓꓽ ꓟ ꓣꓱꓽ ꓔꓬ ꓥ ꓥ꓿ ꓟꓽ ꓫꓵ ꓫꓵ ꓫꓵꓻ ꓢꓲ ꓢꓯꓸ ꓡ ꓔꓯ ꓔꓲ ꓒ ꓣꓱꓽ ꓔꓬ꓿ ꓠꓬꓲꓸ ꓠꓬꓲ ꓔꓴ ꓗꓪ ꓢꓯꓸ ꓢꓯꓸ ꓡꓰ ꓢꓲꓽ ꓢꓲꓽ ꓫꓬ ꓫꓬ ꓡꓰ ꓔꓲ ꓖꓶ ꓡꓯ ꓐꓯˍ ꓟ ꓠꓬ ꓢꓲ ꓒꓽ ꓬꓰ-ꓢꓴ ꓟꓽ ꓥ ꓥ꓿ ꓢꓲ ꓒꓽ ꓬꓰ-ꓢꓴ ꓡꓯ ꓔꓲ ꓖꓶ ꓡꓯ ꓐꓯˍ ꓫꓵ꓿ ꓪꓴ-ꓢ ꓔꓯ ꓔꓲ ꓖꓶ ꓡꓯ ꓐꓯˍ ꓫꓵ꓿ ꓬꓳ-ꓦ ꓦ ꓡꓱ ꓢꓴ꓾ ꓦ ꓡꓱ ꓢꓴ ꓔꓯ ꓐꓯ ꓔꓬ ꓥ ꓥ꓿ ꓠꓬꓲꓸ ꓠꓬꓲ ꓣꓳ ꓦ ꓡꓱ ꓢꓴ ꓞꓳ ꓑ ꓙꓽ ꓙ ꓟꓶ ꓙ ꓮꓽ ꓙꓵ ꓢꓴ ꓠꓬ ꓫꓵꓽ ꓥ꓾ ꓔꓲ ꓒ ꓥ꓿ ꓣꓳ ꓠꓬ ꓔꓲ ꓒ ꓥ ꓫꓵꓽ꓿ ꓮ ꓕꓽ ꓮꓸ ꓫꓵ ꓟ ꓔꓲ ꓖꓶ ꓡꓯ ꓐꓯ꓾ ꓮꓸ ꓛꓵꓼ ꓔꓲ ꓡꓯ ꓐꓯ꓾ ꓮ ꓣꓳ ꓔꓲ ꓡꓯ ꓐꓯ꓾ ꓣꓳ ꓗꓳ ꓓꓱ ꓔꓲ ꓖꓶ ꓡꓯ ꓐꓯ ꓫꓵꓽ ꓥ ꓥ꓿ ꓣꓳ ꓗꓳ ꓓꓱ ꓕꓱ ꓟ ꓢꓯꓸ ꓔꓬ ꓟ ꓗꓳ ꓓꓱ ꓔꓲ ꓖꓶ ꓡꓯ ꓐꓯ ꓫꓵꓽ꓿ ꓮ ꓕꓯ ꓢꓲꓽ ꓢꓲꓽ ꓫꓬ ꓫꓬ ꓔꓲ ꓖꓶ ꓡꓯ ꓓꓴ꓿ ꓮ ꓠꓬ ꓣꓳ ꓢꓯꓸ ꓔꓬ ꓟ ꓗꓪ ꓣꓳ ꓚꓲ ꓛꓬ ꓗꓳ ꓓꓱ ꓔꓯ ꓢꓲꓽ ꓢꓲꓽ ꓫꓬ ꓫꓬ ꓪꓴ-ꓢ ꓠꓲꓹ ꓒꓴ ꓟ ꓔꓲ ꓓꓴ ꓒꓬꓱꓼ ꓡ ꓠꓹ ꓟ ꓠꓬ ꓔꓲ-ꓡꓳ-ꓙꓲ ꓢꓷꓸ ꓠ ꓗꓹ ꓥ ꓐꓱ ꓫꓵꓽ ꓥ꓿ ꓟꓸ ꓟꓲ ꓟꓸ ꓟꓲ ꓦꓲ ꓚꓰ ꓕꓱ ꓟ ꓔꓯ ꓢꓷꓸ ꓠ ꓗꓹ ꓫꓵꓽ꓿ ꓖꓳ ꓕꓯ ꓢꓲ ꓡꓰ ꓣꓳ ꓚꓲ ꓛꓬ ꓟꓲ ꓪꓴ-ꓢ ꓔꓯ ꓔꓲ ꓖꓶ ꓐ ꓡ ꓫꓵꓽ꓿ ꓢꓯꓸ ꓢꓯꓸ ꓔꓲ ꓖꓶ ꓐ ꓡ ꓫꓵꓽ꓿ ꓖꓳ ꓟ ꓑꓶꓸ ꓓꓴ ꓟꓽ ꓢꓷꓸ ꓟꓽ ꓓ ꓐꓯ ꓫꓵꓽ ꓥꓳ ꓥ꓿ ꓮ ꓕꓯ ꓔꓲ-ꓡꓳ-ꓙꓲ ꓐꓯ ꓟ ꓕꓱ ꓟ ꓠꓬ ꓦꓲ ꓡꓰ ꓥꓳ ꓠꓬꓲ ꓘꓶꓽ ꓗꓪ ꓚꓳ ꓡ ꓥ꓿ ꓬꓲ ꓪꓴꓸ ꓕꓲ ꓘꓶꓽ ꓟ ꓠꓬ ꓔꓲ-ꓮꓢ꓾ ꓔꓲ-ꓳꓢ ꓐꓯ ꓢꓴ ꓡꓰ ꓙꓳ ꓥ꓿ ꓔꓲ-ꓮꓢ ꓐꓯ ꓕꓯ ꓪꓴ-ꓢ ꓐꓯ ꓫꓵꓽ ꓥ ꓥ꓿ ꓬꓳ-ꓦ ꓕꓳ 1 ꓕꓱ 1 ꓝꓲꓸ ꓗꓪ ꓥ ꓬꓲ ꓚꓰꓸ ꓪꓴꓸ ꓕꓯ ꓐꓯ ꓘꓶꓽ ꓙꓳ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓙꓳ ꓡꓳ꓿ ꓐꓯ ꓘꓶꓽ ꓠꓬ ꓪꓴ-ꓢ ꓥ ꓡꓳ ꓐꓯ ꓟ ꓖꓳ ꓗꓪ ꓪꓴ-ꓢ ꓐꓯ ꓟ ꓕꓱ ꓕꓲ ꓘꓶꓽ ꓣꓱꓽ ꓔ ꓥ꓿ ꓔꓲ-ꓮꓢ ꓪꓴ-ꓢ ꓕꓱ ꓡꓱ ꓐꓯ ꓫꓵꓽ꓿ ꓕꓱ ꓕꓲ ꓘꓶꓽ ꓠꓬ ꓡꓳ-ꓖꓷ-ꓢ꓾ ꓡꓳ-ꓖꓷ-ꓢ ꓗꓪ ꓙꓳ ꓡ ꓕꓱ ꓟ ꓠꓬ ꓐꓯ ꓘꓶꓽ ꓐꓯ ꓫꓵꓽ ꓥ ꓥ꓿ ꓬꓳ-ꓦ ꓕꓳ 1 ꓕꓱ 1 ꓝꓲꓸ ꓗꓪ ꓬꓲ ꓚꓰꓸ ꓪꓴꓸ ꓕꓯ ꓐꓯ ꓘꓶꓽ ꓙꓳ ꓡꓳ ꓐꓯ ꓕꓯ ꓡꓳ-ꓖꓷ-ꓢ ꓙꓳ ꓥ ꓐꓯ ꓫꓵꓽ ꓥ꓿ ꓮ ꓕꓯ ꓡꓳ-ꓖꓷ-ꓢ ꓕꓱ ꓟ ꓠꓬ ꓪꓴ-ꓢ ꓥ ꓕꓱ ꓡꓱ ꓐꓯ ꓔ ꓥ꓿ ꓐꓯ ꓘꓶꓽ ꓠꓬ ꓪꓴ-ꓢ ꓥ ꓐꓯ ꓫꓵꓽ꓿ ꓮ ꓠꓬꓲ ꓔꓲ-ꓮ-ꓡꓳ-ꓙꓲ ꓐꓯ ꓟ ꓠꓬ ꓪꓴ-ꓢ ꓐꓯ ꓘꓶꓽ꓾ ꓪꓴ-ꓢ ꓐꓯ ꓘꓶꓽ ꓔꓯ ꓟꓳꓸ ꓢꓪ ꓟ ꓢꓲꓽ ꓫꓬ ꓕꓳ ꓶ ꓗꓪ ꓣꓳ ꓔꓯ ꓟꓸ ꓖꓶ ꓔ ꓟ ꓪꓴ-ꓢ ꓐꓯ ꓘꓶꓽ ꓕꓱ ꓟ ꓔꓯ ꓟꓳꓸ ꓧꓪ ꓠꓬꓲ ꓟꓲ ꓠꓬꓲ ꓕꓱ ꓡꓱ ꓬꓰ ꓟ ꓔꓯ ꓔꓲ-ꓮ-ꓡꓳ-ꓙꓲ ꓕꓱ ꓡꓱ ꓐꓯ ꓫꓵꓽ ꓥ ꓥ꓿ ꓮ ꓕꓯ ꓣꓳ ꓥꓳꓽ ꓗꓪ ꓢꓲ ꓢꓲ ꓠꓲꓹ ꓐꓯ ꓖꓶ ꓕꓯ ꓟꓽ ꓙꓽ ꓜꓲꓼ ꓢꓴ ꓠꓬ ꓕꓱ ꓟ ꓠꓲꓽ ꓢꓲ ꓟꓸ ꓟꓲ ꓕꓲ ꓙꓽ ꓟꓶ ꓐꓴ꓿ ꓠꓲꓽ ꓢꓲ ꓟꓸ ꓟꓲ ꓟꓽ ꓥ ꓥ꓿ ꓪꓴ-ꓢ ꓔꓯ ꓟꓳꓸ ꓢꓪ ꓟ꓾ ꓪꓴ-ꓢ ꓐꓯ ꓘꓶꓽ ꓔꓯ ꓟꓳꓸ ꓢꓪ ꓟ ꓟꓸ ꓟꓲ ꓥ ꓥ꓿ 2 ꓕꓲ-ꓟꓳ-ꓕꓲ-ꓪꓴ 4 ꓕꓱ 2 ꓝꓲꓸ ꓐꓰ 3 ꓝꓲꓸ ꓗꓪ ꓔꓱꓹˍ ꓟ ꓟꓸ ꓟꓲ ꓕꓱ ꓡꓱ ꓐꓯ ꓔ ꓕꓲ ꓘꓶꓽ ꓙꓳˍ ꓥ꓿ ꓔꓱꓹˍ ꓟ ꓟꓸ ꓟꓲ ꓕꓲ-ꓔꓳ 1 ꓕꓱ 9 ꓝꓲꓸ ꓗꓪˍ ꓟꓲ ꓙꓳˍ ꓥ꓿ ꓕꓱ ꓕꓲ ꓘꓶꓽ ꓔꓱꓹˍ ꓟ ꓟꓸ ꓟꓲ ꓔꓱꓹˍ ꓟ ꓐꓯ ꓘꓶꓽ ꓕꓱ ꓟ ꓠꓬ ꓔꓲ-ꓮ-ꓡꓳ-ꓙꓲ ꓕꓱ ꓟ ꓔꓯ ꓐꓯ ꓔꓬ ꓥ ꓥ꓿ ꓮ ꓡꓲ ꓐꓯ ꓠꓬ ꓔꓲ-ꓮ-ꓡꓳ-ꓙꓲ ꓐꓯˍ ꓟ ꓕꓱ ꓕꓲ ꓘꓶꓽ ꓢꓲꓽ ꓫꓬ ꓕꓳ ꓶ ꓗꓪ ꓟꓽ ꓙꓳ ꓥ꓿ ꓐꓯ ꓘꓶꓽ ꓕꓱ ꓕꓲ ꓘꓶꓽ ꓢꓲꓽ ꓫꓬ ꓕꓳ ꓶ ꓕꓱ ꓕꓲ ꓑꓶ ꓟ ꓗꓪ ꓟꓽ ꓙꓳˍ ꓐꓯ ꓫꓵꓽ ꓥ꓿ ꓬꓲ ꓐꓯ ꓘꓶꓽ ꓖꓳ ꓕꓲ ꓘꓶꓽ ꓟ ꓟꓽ ꓙꓳ ꓫꓵꓽ꓿ ꓟꓸ ꓘꓶꓽ ꓠꓬ ꓙꓳˍ ꓐꓯ ꓘꓶꓽ ꓖꓳ ꓕꓲ ꓘꓶꓽ ꓟꓽ ꓙꓳ꓿ ꓖꓳ ꓡꓱ ꓟꓲ ꓙꓳˍ ꓕꓲ ꓘꓶꓽ ꓟ ꓠꓬ ꓕꓱ ꓕꓲ ꓘꓶꓽ ꓟ ꓔꓱꓹˍ ꓟ ꓟꓸ ꓟꓲ ꓗꓪ ꓒꓴ ꓥꓳꓽ ꓗꓪ ꓐꓯ ꓠꓬ ꓢꓳ ꓢꓳ ꓓꓻ-ꓕꓱ ꓕꓲ ꓐꓯ ꓫꓵꓽ ꓥ꓿ ꓢꓳ ꓓꓻ-ꓕꓱ ꓕꓲ ꓡꓰ ꓐꓯ ꓫꓵꓽ꓿ ꓮ ꓕꓯ ꓓꓻ-ꓕꓱ ꓐꓯ ꓕꓯ ꓟꓸ ꓚꓱꓹ ꓥ꓿ ꓟꓸ ꓚꓱꓹ ꓙꓲ ꓚꓱꓹ ꓕꓱ ꓟ ꓔꓯ ꓓꓻ-ꓕꓱ ꓐꓯ ꓫꓵꓽ꓿ ꓢꓳ ꓐꓯ ꓕꓯ ꓙꓲˍ ꓟ ꓕꓱ ꓟ ꓑꓶꓸ ꓓꓴ ꓣꓳ ꓥꓳꓽ ꓗꓪ ꓔꓱꓹˍ ꓟ ꓟꓸ ꓟꓲ ꓕꓲ ꓐꓯ ꓔ ꓫꓵꓽ꓿ ꓦ ꓡꓱ ꓢꓴ ꓐꓴ ꓟꓽ ꓢꓷꓸ ꓟꓽ ꓓ ꓟ ꓠꓬ ꓢꓳ ꓓꓻ-ꓕꓱ ꓔꓱꓹˍ ꓟ ꓟꓸ ꓟꓲ꓾ ꓟꓸ ꓟꓲ ꓦꓲ ꓚꓰ꓿ ꓖꓳ ꓡꓱ ꓠꓬꓲ ꓥꓪ ꓕꓱ ꓟ ꓔꓯ ꓠꓬ ꓔꓱꓹˍ ꓟ ꓟꓸ ꓟꓲ ꓔꓯ ꓠꓬ ꓟꓸ ꓟꓲ ꓦꓲ ꓚꓰ ꓔꓲ ꓐꓯ ꓠꓲꓹ ꓫꓵˍ ꓥ꓿ ꓟꓸ ꓟꓲ ꓦꓲ ꓚꓰ ꓟꓽ ꓢꓷꓸ ꓟꓽ ꓓ꓿ ꓦ ꓡꓱ ꓢꓴ ꓐꓴ ꓕꓲ ꓣꓳ ꓡꓰ ꓕꓲ ꓣꓳ ꓟꓽ ꓢꓷꓸ ꓟꓽ ꓓ ꓕꓱ ꓡꓱ ꓐꓯ ꓫꓵꓽ ꓥꓳ ꓥ꓿ ꓮ ꓡꓲꓳ ꓐꓯ ꓠꓬ ꓣꓳ ꓠꓬ ꓙꓲ-ꓢꓴ ꓔꓯ ꓛꓳ ꓢꓴ ꓙꓲ-ꓢꓴ ꓢꓴ ꓤ ꓥ ꓠꓬ ꓙꓲ ꓚꓱꓹ ꓬꓰ-ꓢꓴ ꓔꓯ ꓛꓳˍ ꓟ ꓙꓲ ꓚꓱꓹ ꓕꓱ ꓟ ꓔꓯ ꓣꓳ ꓢꓷꓸ ꓠ ꓗꓹ꓿ ꓮ ꓕꓯ ꓔꓱꓹˍ ꓟ ꓟꓸ ꓟꓲ ꓔꓯ ꓢꓷꓸ ꓠ ꓗꓹ꓿ ꓔꓱꓹˍ ꓟ ꓟꓸ ꓟꓲ ꓠꓬ ꓙꓲ ꓚꓱꓹ ꓥ ꓙꓲ ꓠꓲꓹ ꓦꓲ ꓚꓰ ꓥ ꓟꓸ ꓟꓲ ꓬꓲ ꓚꓰ ꓕꓱ ꓟ ꓔꓯ ꓐꓯ ꓔꓬ ꓥꓳ ꓥ꓿ ꓮ ꓡꓲ ꓠꓬꓲ ꓕꓲ ꓕꓲ ꓠꓽ ꓗꓪ ꓣꓳ ꓢꓳ ꓓꓴ ꓠꓬ ꓕꓱ ꓟ ꓥꓳ ꓥ꓿ ꓙꓲ-ꓢꓴ ꓢꓲ ꓤ ꓐꓴ ꓪꓴ-ꓢ ꓚꓱꓹ ꓗꓪ ꓫꓱꓽ ꓗꓴꓸ ꓠꓹ ꓟ ꓛꓳ ꓗꓴꓸ ꓠꓹ ꓟ ꓢꓲꓽ ꓢꓲ ꓢꓯꓼ ꓫꓬ ꓞꓳ ꓙꓳ ꓐ ꓡ ꓠꓹ ꓟ ꓔꓱꓹˍ ꓟ ꓟꓸ ꓟꓲ ꓕꓱ ꓟ ꓔꓯ ꓟꓲ ꓠꓬꓲ ꓓꓴ ꓥꓳ ꓥ꓿ ꓪꓴꓸ ꓡꓰ ꓪꓴ-ꓢ ꓐꓯ ꓘꓶ ꓔꓱꓹˍ ꓟ ꓟꓸ ꓟꓲ ꓕꓱ ꓟ ꓔꓯ ꓣꓳ ꓮ ꓡꓲ ꓐꓰ ꓢꓷꓸˍ꓾ ꓮ ꓡꓲ ꓐꓰ ꓢꓷꓸ ꓐ ꓡ꓿ ꓪꓴ-ꓢ ꓔꓯ ꓣꓳ ꓮ ꓡꓲ ꓐꓰ ꓢꓷꓸˍ꓾ ꓮ ꓡꓲ ꓐꓰ ꓢꓷꓸ ꓐ ꓡ ꓥ꓿ ꓕꓱ ꓟ ꓪꓴ-ꓢ ꓐꓯ ꓘꓶ ꓥ ꓟ ꓣꓳ ꓮ ꓡꓲ ꓢꓷꓸˍ꓾ ꓪꓴ-ꓢ ꓗꓪ ꓚꓳ ꓡ ꓟ ꓐꓯ ꓘꓶ ꓥ ꓟ ꓣꓳ ꓮ ꓡꓲ ꓢꓷꓸˍ꓿ ꓔꓯ ꓥꓳ ꓐꓯ ꓠꓬ ꓟꓵꓽ ꓚꓰ ꓟꓲ ꓚꓰ ꓕꓯ ꓟꓸ ꓟꓽ ꓔꓬ꓿ ꓮ ꓓꓯꓹ ꓪꓽ ꓠꓲ ꓟꓽ ꓐꓳ ꓔ ꓥ꓿ ꓮ ꓓꓯꓹ ꓪꓽ ꓡꓰ ꓟꓶ ꓕꓲ ꓠꓬꓲ ꓟ ꓢꓲ ꓚꓰꓼ ꓔ ꓥ ꓥ꓿ ꓧꓶꓸ ꓕꓯ ꓥꓪꓽ ꓠꓬꓲ ꓗꓪ ꓫꓵꓽ ꓚꓰꓼ ꓗꓷ ꓟ ꓪꓽ ꓟꓽ ꓢꓷꓸ꓿ ꓮ ꓡꓲ ꓟꓲ ꓟꓵꓽ ꓚꓰꓼ ꓟꓲ ꓚꓰꓼ ꓟꓸ ꓟꓲ ꓐꓳ ꓢꓴ ꓠꓬ ꓟꓳ-ꓫꓲ꓿ ꓟꓳ-ꓫꓲ ꓠꓬ ꓮ ꓡꓲ ꓕꓲ ꓙꓰ ꓗꓪ ꓢꓯꓸ ꓔꓯꓹ ꓗꓷ ꓥ꓿ ꓐ ꓚ ꓐꓯ ꓕꓯ ꓠꓬ BC ꓠꓬ before Christ꓿ ꓬꓰ-ꓢꓴ ꓟꓽ ꓦꓵ ꓡ ꓧꓶꓸ ꓕꓯ ꓐꓱ ꓫꓵꓽ ꓥꓳ ꓥ꓿ ꓬꓰ-ꓢꓴ ꓟꓽ ꓦꓵ ꓡ ꓧꓶꓸ ꓕꓯ 1460 ꓘꓳꓼ ꓚꓲ ꓕꓯ ꓟꓳ-ꓫꓲ ꓢꓯꓸ ꓔꓬ ꓗꓷ ꓥ꓿ ꓮ ꓕꓯ ꓟꓳ-ꓫꓲ ꓡꓰ ꓬꓲ ꓚꓰ ꓪꓴꓸ ꓕꓳ ꓶ ꓐꓳ ꓟꓵꓽ ꓚꓰꓼ ꓟꓲ ꓚꓰꓼ ꓟ ꓟꓸ ꓟꓲ ꓐꓳ ꓔ꓿ ꓟꓵꓽ ꓚꓰꓼ ꓟꓲ ꓚꓰꓼ ꓗꓷ ꓟ ꓠꓬ ꓮ ꓟꓬ ꓘꓳꓼ ꓕꓯ ꓥ ꓟ ꓣꓳ ꓟꓽ ꓢꓷꓸ ꓥ꓿ ꓖꓳ ꓡꓱ ꓠꓬ ꓟꓳ-ꓫꓲ ꓡꓯ ꓬꓲ ꓮ ꓡꓲ ꓢꓷꓸ ꓢꓷ ꓪꓴ-ꓢ ꓡꓰ ꓚꓰꓼ ꓕꓯ ꓬꓲ ꓡꓰ ꓟꓽ ꓔꓬ꓿ ꓖꓳ ꓡꓱ ꓠꓬꓲ ꓪꓴ-ꓢ ꓟꓸ ꓟꓲ ꓣꓳ ꓢꓷꓸˍ ꓟ ꓪꓴ-ꓢ ꓔꓯ ꓟꓳꓸ ꓢꓷꓸˍ ꓟ ꓕꓱ ꓟ ꓠꓬ ꓫꓵꓽ ꓗꓪ ꓐꓰ ꓢꓷꓸˍ ꓥ꓿ ꓬꓲ ꓕꓲ ꓟꓳꓼ ꓐꓯˍ ꓥ ꓕꓲ ꓣꓳ ꓟ ꓠꓻ ꓐ ꓠꓴ ꓬꓲ ꓗꓪ ꓣꓳ ꓟ ꓠꓻ ꓐ ꓢꓷꓸˍ ꓢꓷꓸˍ ꓥ꓿ ꓕꓲ ꓠꓬ ꓕꓱ ꓡꓱ ꓥ ꓥ꓾ ꓠꓬꓲꓽ ꓠꓬ ꓕꓱ ꓡꓱ꓾ ꓢ ꓠꓬ ꓕꓱ ꓡꓱ꓾ ꓡꓲ ꓠꓬ ꓕꓱ ꓡꓱ꓾ ꓡꓲ ꓠꓬ ꓕꓱ ꓟ ꓠꓬ ꓥꓪꓽ꓾ ꓕꓱ ꓟ ꓠꓬ ꓕꓲ ꓡꓲ ꓥꓪꓽ ꓟ ꓔꓯ ꓕꓲ ꓣꓳ ꓖꓶ ꓕꓯ ꓡꓲ ꓕꓲ ꓐꓯ ꓫꓵꓽ ꓥ꓿ ꓕꓱ ꓟ ꓠꓬ ꓥꓪꓽ꓿ ꓕꓯ ꓥꓪꓽ ꓟ ꓔꓯ ꓕꓲ ꓔ ꓖꓶ ꓕꓯ ꓛꓳꓼ꓾ ꓥꓪꓽ ꓟ ꓔꓯ ꓠꓬꓲꓽ ꓔ ꓖꓶ ꓕꓯ ꓫꓵꓽ꓾ ꓥꓪꓽ ꓟ ꓔꓯ ꓢ ꓟ ꓔ ꓖꓶ ꓕꓯ ꓦꓰꓼ꓿ ꓕꓯ ꓞꓲ ꓕꓱ ꓟ ꓠꓬ ꓞꓲ ꓥ꓿ ꓞꓲ ꓟ ꓔꓯ ꓕꓲ ꓣꓳ ꓖꓶ ꓕꓯ ꓗꓳꓸ꓿ ꓕꓱ ꓟ ꓠꓬ ꓕꓲ ꓞꓲ ꓥ꓿ ꓣꓳ ꓟ ꓠ ꓐ ꓠꓬ ꓕꓱ ꓡꓱ ꓐꓳˍ ꓥ ꓥ꓿ ꓮ ꓟꓶ ꓢ ꓠꓬ ꓕꓲ ꓕꓱ ꓕꓲ ꓟ ꓟ ꓐꓯ ꓫꓵꓽ ꓥ꓿ ꓮ ꓐ ꓕꓲ ꓪꓴ-ꓢ ꓡꓰ ꓟꓳꓸ ꓖꓶ ꓡ ꓟ ꓥ꓿ ꓪꓴ-ꓢ ꓔꓯ ꓟꓳꓸ ꓣꓳ ꓢꓷꓸˍ ꓟ ꓕꓱ ꓟ ꓠꓬ ꓮꓸ ꓫꓵ ꓗꓪ ꓐꓰ ꓢꓷꓸˍ꓿ ꓪꓴ-ꓢ ꓡꓰ ꓟꓳꓸ ꓖꓶ ꓡ ꓠꓬꓲ ꓢꓷꓸˍ ꓥ꓿ ꓪꓴ-ꓢ ꓔꓯ ꓣꓳ ꓡꓰ ꓧꓪ ꓟꓳ ꓡꓰ ꓫꓵꓽ ꓟꓽ ꓥ ꓐꓯ ꓫꓵꓽ ꓥ꓿ ꓞꓳ ꓤ ꓡꓰ ꓪꓴ-ꓢ ꓔꓯ ꓧꓪ ꓟꓳ ꓡꓰ ꓫꓵꓽ ꓟꓽ ꓥ꓿ ꓪꓴ-ꓢ ꓡꓰ ꓞꓳ ꓤ ꓔꓯ ꓟꓳꓸ ꓖꓶ ꓡ ꓫꓵꓽ ꓥ ꓥ꓿ ꓮ ꓕꓯ ꓣꓳ ꓪꓴ-ꓢ ꓔꓯ ꓟꓳꓸ ꓢꓷꓸˍ ꓟ ꓠꓬ ꓪꓴ-ꓢ ꓡꓰ ꓣꓳ ꓔꓯ ꓟꓳꓸ ꓖꓶ ꓡ ꓠꓬꓲ ꓢꓷꓸˍ ꓥ꓿ ꓟꓽ ꓟꓳꓸ ꓖꓶ ꓡ ꓟ ꓥ ꓔ ꓑꓳꓸ ꓠꓬ ꓮꓸ ꓫꓵ ꓥ꓿ ꓚꓵ ꓔ ꓟ꓾ ꓚꓵ ꓔ ꓟ ꓐꓯˍ ꓟ ꓠꓬ ꓚꓵ ꓘꓶꓽ ꓥ꓿ ꓣꓳ ꓟꓽ ꓢꓷꓸ ꓟ ꓪꓴ-ꓢ ꓔꓯ ꓟꓳꓸ ꓣꓳ ꓟꓽ ꓢꓷꓸˍ ꓟ ꓠꓬ ꓚꓵ ꓔ ꓟ꓿ ꓪꓴ-ꓢ ꓡꓰ ꓣꓳ ꓔꓯ ꓟꓽ ꓒꓶꓻ ꓟꓸ ꓖꓶ ꓡ ꓟ꓾ ꓟꓽ ꓟꓳꓸ ꓖꓶ ꓡ ꓟ꓿ ꓖꓳ ꓟ ꓠꓬ ꓚꓵ ꓔ ꓟ꓿ ꓮ ꓕꓯ ꓣꓳ ꓢꓷꓸˍ ꓟ ꓠꓬ ꓮꓸ ꓫꓵ ꓟ ꓥ꓿ ꓟꓳꓸ ꓖꓶ ꓡ ꓟ꓿ ꓠꓬꓲꓸ ꓠꓬꓲ ꓣꓳ ꓢꓷꓸˍ ꓟ ꓢꓲꓽ ꓫꓬ ꓕꓳ ꓶ ꓕꓱ ꓟ ꓗꓪ ꓐꓳ ꓔ ꓟ ꓕꓱ ꓟ ꓠꓬ ꓪꓴ-ꓢ ꓡꓰ ꓟꓳꓸ ꓖꓶ ꓡ ꓟ꓿ ꓟꓳꓸ ꓖꓶ ꓡ ꓟ ꓑꓶꓸ ꓓꓴ ꓣꓳ ꓢꓷꓸˍ ꓥ꓿ ꓟꓽ ꓟꓳꓸ ꓖꓶ ꓡ ꓟ ꓠꓬ ꓣꓳ ꓟꓽ ꓢꓷꓸ꓿ ꓮ ꓕꓯ ꓟꓽ ꓢꓷꓸ ꓕꓽ ꓠꓬ ꓟꓽ ꓢꓷꓸ ꓐꓯ ꓠ ꓗꓹ ꓥ꓿ ꓡ ꓞꓳ ꓕꓲ ꓐꓱ ꓠꓬ ꓟꓽ ꓢꓷꓸ ꓖꓶ ꓢꓷꓸˍ ꓟ ꓡꓰ ꓐꓰ ꓟꓽ ꓢꓷꓸ ꓐꓯ ꓠꓲꓹ ꓟꓽ ꓫꓵ ꓥ꓿ ꓪꓴ-ꓢ ꓔꓯ ꓟꓳꓸ ꓠꓬ ꓣꓳ ꓢꓷꓸ ꓖꓴ ꓟꓽ ꓓ꓿ ꓪꓴ-ꓢ ꓡꓰ ꓟꓳꓸ ꓖꓶ ꓡ ꓟ ꓡꓰ ꓣꓳ ꓢꓷꓸ ꓖꓴ ꓟꓽ ꓓ꓿ ꓖꓳ ꓡꓱ ꓠꓬꓲ ꓟꓽ ꓟꓳꓸ ꓖꓶ ꓡ ꓟ ꓠꓬ ꓣꓳ ꓟꓽ ꓢꓷꓸ ꓥ ꓚꓲ ꓘꓶꓽ꓿ ꓖꓳ ꓡꓱ ꓠꓬꓲ ꓪꓴ-ꓢ ꓔꓯ ꓟꓳꓸ ꓠꓬ ꓚꓲ ꓘꓶꓽˍ ꓟꓲ ꓙꓳ꓾ ꓟꓳꓸ ꓖꓶ ꓡ ꓟˍ ꓟꓲ ꓙꓳ ꓥ ꓥ꓿ ꓔꓯ ꓟꓳꓸ ꓖꓶ ꓡ ꓟ ꓠꓯ ꓣꓳ ꓢꓷꓸˍ ꓟ ꓮꓽ ꓙꓵ ꓡꓱꓸꓼ ꓢꓷꓸˍ ꓟ ꓠꓬ ꓟꓽ ꓥ꓿ ꓖꓳ ꓡꓱˍ ꓟꓲ ꓪꓴ-ꓢ ꓔꓯ ꓟꓳꓸ꓾ ꓪꓴ-ꓢ ꓐꓯ ꓘꓶ ꓔꓯ ꓟꓳꓸ ꓣꓳ ꓢꓷꓸˍ ꓟ ꓠꓬ ꓪꓴ-ꓢ ꓡꓰ ꓟꓳꓸ ꓖꓶ ꓡ ꓟ ꓥ ꓥ꓿ ꓙꓲ ꓗ ꓐꓯ ꓟ 29꓾ 29꓿ ꓚꓲ ꓘꓶꓽ ꓠꓬ ꓮꓽ ꓟ ꓔꓯ ꓥ ꓐꓯˍ꓾ ꓪꓴ-ꓢ ꓔꓯ ꓥ ꓓꓴ꓿ ꓖꓳ ꓡꓱˍ ꓟꓲ ꓣꓳ ꓛꓳ ꓠꓹ ꓟ ꓕꓱ ꓟ ꓠꓬ ꓣꓳ ꓔꓯ ꓔꓲ ꓢꓲꓽ ꓢ ꓡꓰ ꓟꓳꓸ ꓖꓶ ꓔ ꓓꓴ꓿ ꓮꓽ ꓟ ꓡꓰ ꓟꓳꓸ ꓖꓶ ꓔ ꓥ꓾ ꓪꓴ-ꓢ ꓡꓰ ꓟꓳꓸ ꓖꓶ ꓔ ꓥ ꓓꓴ꓿ ꓖꓳ ꓡꓱ ꓠꓬꓲ ꓪꓴ-ꓢ ꓡꓰ ꓟꓳꓸ ꓖꓶ ꓔ ꓟ ꓪꓴ-ꓢ ꓐꓯ ꓘꓶ ꓕꓱ ꓟ ꓠꓬ ꓮ ꓡꓲ ꓬꓰ ꓠꓹ ꓟ ꓥ ꓐꓯˍ꓾ ꓒꓵꓽ ꓛꓳ ꓠꓹ ꓟ ꓥ ꓓꓴ꓿ ꓖꓳ ꓡꓱ ꓠꓬ ꓒꓵꓽ ꓛꓳ ꓗꓴꓸ ꓠꓹ ꓟ ꓠꓬ ꓮꓸ ꓫꓵ ꓔꓯ ꓙꓽ ꓜꓲꓼ ꓠ ꓗꓹ꓾ ꓪꓴ-ꓢ ꓐꓯ ꓘꓶ꓾ ꓪꓴ-ꓢ ꓡꓰ ꓟꓳꓸ ꓖꓶ ꓔ ꓟ ꓪꓴ-ꓢ ꓐꓯ ꓘꓶ ꓕꓱ ꓟ ꓔꓯ ꓣꓳ ꓙꓽ ꓜꓲꓼ ꓠ ꓗꓹ ꓥ꓿ ꓟꓽ ꓙꓽ ꓜꓲꓼ ꓐꓷˍ ꓠꓬ ꓣꓳ ꓛꓳ ꓟꓽ ꓐ ꓡ ꓥ꓿ ꓙꓽ ꓜꓲꓼ ꓕꓯꓽ ꓢꓲˍ ꓡꓰ ꓛꓳ ꓐ ꓡ ꓥ꓿ ꓙꓽ ꓜꓲꓼ ꓢꓲ ꓠꓬꓲ ꓛꓳ ꓟꓽ ꓐ ꓟ꓾ ꓛꓳ ꓟꓽ ꓐ ꓡ ꓟ ꓡꓰ ꓙꓳˍ ꓥ ꓥ꓿ ꓖꓳ ꓡꓱ ꓠꓬꓲ ꓣꓳ ꓛꓳ ꓠꓯꓹ ꓟ ꓠꓬ ꓪꓴ-ꓢ ꓡꓰ ꓣꓳ ꓔꓯ ꓟꓸ ꓖꓶ ꓡꓳ꓾ ꓟꓳꓸ ꓖꓶ ꓡꓳ ꓕꓱ ꓡꓱ ꓐꓯ ꓫꓵꓽ ꓥꓳ ꓥ꓿ ꓟꓽ ꓟꓳꓸ ꓖꓶ ꓡ ꓢꓰꓽ ꓟ ꓠꓬ ꓪꓴ-ꓢ ꓡꓰ ꓚꓵ ꓔ ꓟ ꓥꓳ꓿ ꓬꓳ-ꓐꓲ ꓕꓳ ꓶ ꓗꓪ ꓐꓯˍ ꓟ ꓥ꓿ ꓬꓳ-ꓐꓲ 11 ꓕꓱ 7 ꓝꓲꓸ 8 ꓝꓲꓸ ꓗꓪ ꓣꓳ ꓠꓬ ꓫꓵꓽ ꓙꓳ ꓧꓪꓽ ꓙꓳˍ ꓟ ꓡ ꓞꓳ ꓥ ꓠꓬꓲ ꓪꓴ-ꓢ ꓔꓯ ꓟꓳꓸ ꓢꓷꓸ ꓖꓴ ꓡꓰ ꓟꓽ ꓐ ꓡ ꓠꓴ ꓥ꓿ ꓖꓳ ꓓꓱ ꓕꓱ ꓟ ꓠꓬ ꓫꓵꓽ ꓙꓳ ꓧꓪꓽ ꓙꓳˍ ꓟ ꓥ ꓠꓬꓲ ꓪꓴ-ꓢ ꓔꓯ ꓟꓳꓸ ꓠꓬ ꓡꓯꓼ ꓟꓲ ꓢꓷꓸ ꓖꓴ ꓡꓰ ꓟꓽ ꓐ ꓡ꓿ ꓡ ꓞꓳ ꓠꓬ ꓪꓴ-ꓢ ꓔꓯ ꓢꓷꓸ ꓖꓴ ꓡꓰ ꓟꓽ ꓐ ꓡ ꓕꓱ ꓡꓱ ꓐꓯ ꓫꓵꓽ ꓥ ꓥ꓿ ꓡꓴꓽ ꓘꓹ 10 ꓕꓱ 22 ꓗꓪ ꓟꓳꓸ ꓖꓶ ꓔ ꓟ ꓡꓰ ꓣꓳ ꓢꓷꓸˍ ꓥ ꓓꓴ꓿ ꓐꓹ ꓐ ꓟ ꓥ ꓟ ꓟꓲ ꓬꓰ-ꓢꓴ ꓡꓰ ꓣꓳ ꓔꓯ ꓟꓳꓸ ꓖꓶ ꓡ ꓠꓬꓲ ꓢꓷꓸˍ ꓥ꓿ ꓬꓰ-ꓢꓴ ꓥ ꓠꓬꓲ ꓮ ꓐꓲ ꓮꓽ ꓟ ꓥ ꓟ ꓣꓳ ꓢꓷꓸˍ ꓟ ꓟꓲ ꓪꓴ-ꓢ ꓡꓰ ꓟꓳꓸ ꓖꓶ ꓡ ꓠꓬꓲ ꓢꓷꓸˍ ꓥ ꓓꓴ꓿ ꓟꓽ ꓟꓳꓸ ꓖꓶ ꓡ ꓟ ꓠꓬ ꓫꓵꓽ ꓥ ꓖꓳ ꓡꓱ ꓥ ꓠꓬ ꓚꓵ ꓔ ꓟ ꓥ ꓥ꓿ ꓪꓴ-ꓢ ꓡꓰ ꓟꓽ ꓟꓳꓸ ꓖꓶ ꓡ ꓟ ꓠꓬ ꓚꓵ ꓔ ꓟ ꓥꓳ꓿ ꓪꓴ-ꓢ ꓡꓰ ꓟꓳꓸ ꓖꓶ ꓡ ꓟ ꓕꓱ ꓟ ꓔꓯ ꓣꓳ ꓢꓷꓸ ꓖꓴ ꓡꓰ ꓓ ꓟꓽ ꓓ ꓥ꓿ ꓢꓴ ꓣꓳ ꓐꓲ ꓡꓰ ꓐꓯ ꓕꓯ ꓢꓷꓸ ꓖꓴ ꓟꓽ ꓓ ꓙꓳ꓿ ꓡꓯꓸ ꓟꓲ ꓪꓴ-ꓢ ꓠꓬ ꓛꓰꓹ ꓑꓬ ꓔꓬ ꓫꓵꓽ ꓥ꓿ ꓣꓳ ꓔꓯ ꓟꓽ ꓟꓳꓸ ꓖꓶ꓾ ꓣꓳ ꓔꓯ ꓟꓽ ꓢꓷꓸ ꓝꓲ ꓬꓲ ꓓꓻ ꓬꓲ ꓔꓯ ꓖ ꓛꓰꓹ ꓑꓬ ꓔꓬ ꓥ꓿ ꓟꓽ ꓥ ꓥ꓿ ꓢꓷꓸ ꓟꓽ ꓐ ꓡ ꓟ ꓪꓴ-ꓢ ꓚꓲ ꓘꓶꓽ ꓬꓲ ꓢꓲ ꓒꓽ ꓪꓴ-ꓢ ꓠꓬ ꓟꓽ ꓑꓬ ꓔꓬ ꓥ꓿ ꓣꓳ ꓥꓳ ꓗ ꓑꓳꓸ ꓥꓪ ꓐꓯ ꓠꓬ ꓟꓽ ꓘꓰꓹ ꓠꓬꓹ ꓥ꓾ ꓟꓽ ꓘꓰꓹ ꓚꓬ ꓠꓬꓹ ꓥ꓾ ꓟꓽ ꓚꓬ ꓠꓬꓹ꓿ ꓣꓳ ꓔꓯ ꓢꓷꓸ ꓝꓲˍ ꓥ ꓟꓳꓸ ꓖꓶˍ ꓥ ꓥ꓿ ꓖꓳ ꓡꓱ ꓟꓲ ꓣꓳ ꓠꓬ ꓡ ꓞꓳ ꓥ ꓠꓬꓲ ꓥ꓿ ꓪꓴ-ꓢ ꓟꓳꓸ ꓖꓶˍ ꓟ ꓙꓲꓽ ꓢꓷꓸ ꓟꓽ ꓐ ꓡ꓿ ꓖꓳ ꓡꓱ ꓠꓬꓲ ꓢꓷꓸ ꓐ ꓡ ꓠꓹ ꓟ ꓪꓴ-ꓢ ꓚꓲ ꓘꓶꓽ ꓪꓴ-ꓢ ꓠꓯꓸˍ ꓟ ꓫꓵꓽ ꓪꓴ ꓪꓴ-ꓢ ꓐꓯ ꓘꓶꓽ ꓔꓯ ꓢꓷꓸ ꓐ ꓡ ꓠꓹ ꓟ ꓬꓲꓻ ꓙ ꓢꓴ ꓙꓳˍ ꓥ ꓥ꓿ ꓮ ꓟ ꓥ ꓕꓲ ꓡꓱꓽ ꓠꓬꓲꓽ ꓕꓱ ꓫꓵꓽ ꓝꓲꓸ ꓗꓪ ꓐꓰ ꓞꓲꓼ ꓝꓲꓸ ꓗꓪ ꓥ꓿ ꓢꓲꓽ ꓫꓬ ꓟ ꓦ ꓪꓴ-ꓢ ꓠꓯꓸˍ ꓟ ꓫꓵꓽ ꓪꓴ ꓔꓯ ꓟꓲꓹ ꓠꓬꓲ ꓢꓴ ꓢꓲꓽ ꓫꓬ ꓟ ꓦ ꓡꓱ ꓔꓯ ꓟꓳꓸ ꓖꓶ ꓡ ꓥ ꓥ꓿ ꓪꓴ-ꓢ ꓠꓯꓸ ꓟ ꓫꓵꓽ ꓪꓴ ꓔꓯ ꓟꓲꓹ ꓠꓬꓲ ꓢꓴ ꓠꓬ ꓢꓲꓽ ꓫꓬ ꓟ ꓦ꓾ ꓢꓲꓽ ꓫꓬ ꓟ ꓦ ꓠꓬ ꓪꓴ-ꓢ ꓡꓰ ꓥ ꓟ ꓢꓷꓸ꓾ ꓢꓷꓸ ꓟ ꓗꓪ ꓐꓰ ꓣꓳ ꓔꓯ ꓬꓲ ꓐꓯ ꓘꓶꓽ ꓗꓪ ꓐꓰ ꓟꓳꓸ ꓖꓶ ꓡ ꓥ ꓥ꓿ ꓠꓬꓲꓸ ꓠꓬꓲ ꓪꓴ-ꓢ ꓐꓯ ꓘꓶꓽ ꓔꓯ ꓣꓳ ꓟꓽ ꓙꓽ ꓜꓲꓼˍ ꓕꓯ ꓪꓴ-ꓢ ꓔꓯ ꓓꓰꓽ ꓢꓲ ꓧꓪ ꓠꓬꓲ ꓟꓲꓹ ꓠꓬꓲ ꓔꓬ ꓐꓷˍ ꓠꓬ ꓮꓽ ꓟ ꓡꓰ ꓣꓳ ꓔꓯ ꓢꓷꓸ ꓡ ꓝꓲˍ꓾ ꓢꓲꓽ ꓫꓬ ꓟ ꓦ ꓡꓰ ꓣꓳ ꓔꓯ ꓙꓽ ꓜꓲꓼ ꓡꓰ ꓝꓲˍ ꓥ ꓥ꓿ ꓣꓳ ꓚꓲ ꓛꓬ ꓢꓷꓸ ꓐ ꓡ ꓟ ꓕꓲ ꓔꓱꓹ ꓗꓪ ꓠꓬ ꓢꓷꓸ ꓐ ꓡ ꓥꓳ꓿ ꓟꓽ ꓐ ꓡ ꓟ ꓕꓲ ꓔꓱꓹ ꓗꓪ ꓠꓬ ꓪꓴ-ꓢ ꓦ ꓡꓰ ꓣꓳ ꓔꓯ ꓟꓳꓸ ꓖꓶ ꓡ ꓥꓳ꓿ ꓪꓴ-ꓢ ꓦ ꓡꓰ ꓟꓽ ꓟꓳꓸ ꓖꓶ ꓡ ꓕꓲ ꓔꓱꓹ ꓟ ꓠꓬ ꓚꓲ ꓘꓶꓽ ꓥ꓿ ꓟ ꓠꓬ ꓟꓽ ꓢꓷꓸ ꓟ ꓠꓬ ꓟꓽ ꓢꓷꓸ ꓕꓱ ꓡꓱ ꓐꓯ ꓠ ꓗꓹ ꓥ ꓥ꓿ ꓮ ꓕꓯ ꓪꓴ-ꓢ ꓡꓰ ꓟꓳꓸ ꓖꓶ ꓡ ꓟ ꓕꓱ ꓟ ꓠꓬꓲꓽ ꓫꓵꓽ ꓕꓱ ꓡꓱ ꓙꓳˍ ꓥ ꓥ꓿ ꓟꓳꓸ ꓖꓶ ꓟ ꓕꓱ ꓟ ꓠꓬꓲꓽ ꓫꓵꓽ ꓬꓲ ꓪꓴꓸ ꓕꓲ ꓫꓵꓽ ꓟ ꓠꓬ ꓯ ꓥ꓾ ꓕꓲ ꓠꓯꓸ ꓗꓪ ꓯ ꓥ꓾ ꓮꓽ ꓟ ꓔꓯˍ ꓟꓲ ꓟꓳꓸ ꓖꓶˍ ꓟ ꓕꓯ ꓥꓳꓽ ꓗꓪ ꓐꓯ ꓠꓬ ꓕꓳ ꓕꓳ ꓑꓮꓲ ꓐꓯ ꓫꓵꓽ ꓥ꓾ ꓗꓸ ꓑꓶꓸ ꓒꓶꓽ ꓕꓳ ꓑꓮꓲ꓿ ꓮꓽ ꓟ ꓔꓯˍ ꓟꓲ ꓟꓳꓸ ꓖꓶˍ ꓫꓵꓽ꓿ ꓮꓽ ꓟ ꓔꓯˍ ꓟꓲ ꓟꓳꓸ ꓖꓶˍ ꓟ ꓕꓱ ꓟ ꓫꓵꓽ ꓗꓪ ꓚꓳꓸ ꓟꓳꓸ ꓖꓶˍ꓿ ꓚꓰꓼ ꓔ ꓡꓳ ꓫꓵꓽ ꓗꓪ ꓐꓰ ꓮ ꓕꓯ ꓚꓰꓼ ꓔ ꓡꓳ ꓫꓵꓽ ꓟꓲꓽ ꓟꓲ ꓦ ꓐ ꓗꓳ ꓤ ꓥ ꓢꓲꓹ ꓜꓲ ꓡꓳ ꓜꓲ ꓙꓳˍ ꓟ ꓥ ꓔ ꓑꓳꓸ ꓕꓱ ꓟ ꓗꓪ ꓐꓰ ꓪꓴ-ꓢ ꓙꓳˍ ꓟ ꓟꓳꓸ ꓖꓶˍ ꓥ ꓥ꓿ ꓚꓰꓼ ꓔ ꓡꓳ ꓫꓵꓽ ꓟꓳꓸ ꓖꓶˍ ꓟ ꓠꓬ ꓚꓰꓼ ꓢꓴ ꓪꓴ-ꓢ ꓙꓳˍ ꓟ ꓟꓳꓸ ꓖꓶˍ ꓥ ꓥ꓿ ꓥ ꓠꓬ ꓪꓴ-ꓢ ꓙꓳˍ ꓟ ꓐꓯ ꓛꓳ ꓥ꓿ ꓚꓰꓼ ꓢꓴ ꓪꓴ-ꓢ ꓥ ꓠꓬ ꓪꓴ-ꓢ ꓙꓳˍ ꓟ ꓚꓰꓼ ꓔ ꓡꓳ ꓫꓵꓽ ꓗꓪ ꓐꓰ ꓟꓳꓸ ꓖꓶˍ ꓡꓳ꓿ ꓠꓬꓲꓸ ꓠꓬꓲ ꓢꓷꓸ ꓠꓲꓹ ꓙꓳ ꓒ ꓐꓴ ꓦ ꓐ ꓛꓲ ꓗꓪ ꓙꓰ ꓢꓴ ꓐꓴ ꓗꓴ ꓤ ꓗꓪ ꓙꓰ ꓢꓴ ꓐꓴ ꓠꓬ ꓗꓴ ꓤ ꓖꓳ ꓟ ꓬꓲ ꓔꓱꓹ ꓔꓱꓹ ꓮ ꓡꓲ ꓙꓳ ꓠꓲꓹ ꓫꓵ ꓮ ꓡꓲ ꓙꓳ ꓔꓬ ꓫꓵꓽ ꓟꓽ ꓥ ꓥ꓿ ꓬꓲ ꓚꓱꓹ ꓙꓳ꓾ ꓬꓲ ꓙꓰˍ ꓟ ꓗꓷ ꓬꓲ ꓚꓱꓹ ꓙꓳ꓾ ꓙꓳ ꓔꓬ ꓟ ꓗꓷ ꓬꓲ ꓚꓱꓹ ꓗꓪ ꓬꓲ ꓡꓲꓽ ꓙꓳ ꓙꓳ ꓕꓱ ꓡꓱ ꓙꓳˍ ꓕꓯ ꓖꓳ ꓗꓪ ꓛꓲ ꓢꓴ ꓐꓴ ꓠꓬ ꓮꓽ ꓘꓶꓸ ꓓꓵꓽ ꓙꓽ ꓟꓶˍ ꓫꓵꓽ꓿ ꓮꓸ ꓫꓵ ꓔꓯ ꓓꓵꓽ ꓙꓽ ꓟꓶˍ ꓐꓯ ꓕꓯ ꓬꓲ ꓔꓱꓹ ꓬꓲ ꓕꓲ ꓙꓳ ꓡ ꓟꓽ ꓠ ꓐꓯ ꓫꓵꓽ ꓥ꓿ ꓚꓰꓼ ꓢꓴ ꓕꓲ ꓣꓳ ꓙꓳˍ ꓮ ꓕꓯ ꓠꓴ ꓛꓲ ꓖꓴ ꓕꓯ ꓢꓲ ꓡꓽ ꓡ ꓢꓲ ꓮꓸ ꓫꓵ ꓕꓳ ꓶ ꓮꓸ ꓫꓵ ꓕꓳ ꓶ ꓗꓪ ꓟꓲ ꓠꓬꓲ ꓟꓲ ꓠꓬꓲ ꓖꓳ ꓡꓱ ꓕꓯ ꓢꓲꓽ ꓫꓬ ꓬꓲ ꓟꓶꓽ ꓗꓪ ꓠꓬꓲ ꓢꓲꓽ ꓫꓬ ꓕꓳ ꓶ ꓗꓪ ꓟꓲ ꓠꓬꓲ ꓢꓲ ꓠꓬꓲ ꓦ ꓡꓱ ꓡ ꓢ ꓟꓬꓹ ꓙꓳˍ ꓥ ꓥ꓿ ꓢꓷꓸ ꓠꓲꓹ ꓙꓳ ꓒ ꓐꓴ ꓮꓽ ꓘꓶꓸ ꓓꓻ ꓒ ꓐꓴ ꓦ ꓡꓱ ꓡꓳ ꓫꓬꓼ ꓟꓬꓹ ꓙꓳ ꓔꓬ꓿ ꓮꓸ ꓫꓵ ꓐꓯ ꓠꓬ ꓬꓲ ꓔꓱꓹ ꓬꓲ ꓙꓳ ꓔꓬ ꓫꓵꓽ ꓚ ꓟꓽ ꓥ ꓐꓯˍ ꓟ ꓢꓷꓸ ꓡꓰ ꓫꓵꓽ꓿ ꓔꓯ ꓥꓳꓽ ꓐꓯ ꓠꓬ ꓠꓱ ꓕꓯ ꓞꓳ ꓟꓳꓽ ꓐꓴ ꓐꓯ ꓠꓬ ꓟꓲ ꓠꓯ ꓕꓱ ꓟ ꓮꓽ ꓶꓹ ꓶ ꓠꓬ ꓕꓽ ꓖꓰ ꓙꓳ ꓥ꓾ ꓟꓲ ꓠꓯ ꓑꓶꓸ ꓞꓰꓻ ꓡ ꓙꓳ ꓥ꓿ ꓟꓲ ꓠꓯ ꓕꓱ ꓟ ꓠꓲ ꓮꓸ ꓗꓶꓸ ꓡꓰ ꓕꓲ ꓒꓯꓹ ꓒꓯꓹ ꓔ ꓫꓵꓽ ꓥ꓾ ꓗꓪ ꓞꓰꓻ ꓡ ꓥ ꓐꓯ ꓫꓵꓽ ꓥ꓿ ꓮ ꓕꓯ ꓮ ꓟꓶ ꓢꓷꓸ ꓡ ꓢꓷꓸ ꓡ ꓕꓯ ꓖꓳ ꓡꓱ ꓗꓹ ꓟꓽ ꓗꓹ꓾ ꓟꓽ ꓗꓹ ꓥ꓿ ꓮ ꓟꓶ ꓔꓯ ꓢꓷꓸ ꓠꓲꓹ ꓙꓳ ꓒ ꓐꓴ ꓧꓶꓸ ꓕꓯ ꓮꓽ ꓡ ꓞꓳ ꓠꓬ ꓚꓰꓹ ꓟꓬꓽ ꓙꓳ ꓒꓬꓱꓼ ꓡ ꓥ ꓕꓱ ꓡꓱ ꓟꓸ ꓢꓴ ꓙꓳ ꓥ꓿ ꓓꓵꓽ ꓙꓽ ꓢꓴ ꓖꓳ ꓟ ꓛꓬꓻ-ꓢꓲ-ꓓ-ꓪꓲ ꓖꓳ ꓕꓲ ꓣꓳ ꓟ ꓬꓲ ꓕꓳ ꓶ ꓡꓰ ꓐꓳ ꓗꓷ꓾ ꓐꓳ ꓗꓷ ꓢꓲ ꓠꓬꓲ ꓢꓷꓸ ꓠꓲꓹ ꓢꓳ ꓦꓲ ꓗꓪ ꓡꓯꓸ ꓖꓳ ꓟ ꓟꓸ ꓔꓬ ꓡ ꓞꓳ ꓚꓰꓹ ꓟꓬꓽ ꓙꓳ ꓒꓬꓱꓼ ꓡ ꓥ ꓕꓲ ꓐꓯ ꓫꓵꓽ ꓥ꓿ ꓮ ꓕꓯ ꓠꓬꓲꓸ ꓠꓬꓲ ꓢꓷꓸ ꓠꓲꓹ ꓙꓳ ꓒ ꓐꓴ ꓪ ꓜꓲ ꓪ ꓜꓲ ꓢꓷꓸ ꓡꓰ ꓕꓯ ꓚꓬꓹ ꓟꓬ ꓒꓬꓱꓼ ꓡ ꓟ ꓥ ꓟꓽ ꓥ꓿ ꓚꓬꓹ ꓟꓬꓱꓽ ꓠꓬ ꓚꓬꓹ ꓟꓬꓱꓽ ꓓꓰꓽ ꓒꓬꓱꓼ ꓡ ꓠꓴ꓾ ꓡ ꓞꓳ ꓠꓬ ꓡ ꓞꓳ ꓓꓰꓽ ꓒꓬꓱꓼ ꓡ ꓠꓴ꓾ ꓡ ꓞꓳ ꓗꓪ ꓙꓳ ꓚꓬꓹ ꓟꓬꓱꓽ ꓓꓳ ꓡ ꓟꓽ ꓠ꓾ ꓚꓬꓹ ꓟꓬꓱꓽ ꓗꓪ ꓙꓳ ꓡ ꓞꓳ ꓓꓳ ꓡ ꓟꓽ ꓠ ꓐꓯ ꓦꓲ ꓥ꓿ ꓑꓶꓸ ꓟꓲ ꓑꓶꓸ ꓡꓰ ꓟꓽ ꓠ꓿ ꓮ ꓟꓶ ꓢ ꓓꓲ DNA ꓐꓯ ꓟ ꓠꓴ ꓪꓽ ꓢꓲ ꓫꓵꓽ ꓔꓯ ꓗꓷ ꓗꓳꓽ ꓠ꓾ ꓪꓴꓸ ꓞꓱ ꓔꓯ ꓡꓰ ꓗꓳꓽ ꓠ꓾ ꓡꓯꓽ ꓢꓱꓽ ꓔꓯ ꓡꓰ ꓗꓳꓽ ꓠ꓾ ꓬꓲ ꓪꓵꓽ ꓔꓯ ꓡꓰ ꓗꓳꓽ ꓠ꓿ ꓬꓲ ꓚꓬꓹ ꓓꓴ ꓗꓪ ꓚꓬꓹ ꓗꓷ ꓕꓯ DNA ꓗꓪ ꓚꓬꓴ ꓚꓬꓹ ꓕꓯ ꓠꓬ ꓮ ꓠꓱ ꓟꓶ ꓠꓱ ꓕꓯ ꓡꓰ ꓫꓱ ꓫꓵꓽ ꓡ ꓞꓳ ꓡꓰ ꓚꓬꓹ ꓟꓶ ꓓ ꓥ꓿ ꓕꓱ ꓟ ꓡꓰ ꓫꓵꓽ ꓕꓲ ꓣꓳ ꓥ ꓟꓯꓸ ꓟ ꓢꓲ ꓡꓯꓽ ꓘꓳ ꓪ ꓫꓵꓽ ꓟꓲ ꓟꓽ ꓢꓷ꓿ ꓮ ꓡꓲ ꓕꓲ ꓣꓳ ꓟ ꓡꓰ ꓚꓬꓹ ꓟꓽ ꓠ ꓗꓹ ꓕꓯ DNA ꓗꓪ ꓚꓬꓹ ꓕꓯ ꓬꓲ ꓣꓳ ꓟ ꓚꓲ ꓚꓬꓹ ꓟꓶ ꓓ ꓫꓵꓽ꓿ ꓞꓳ ꓤ ꓢꓰꓼ ꓢꓴ ꓡꓯ ꓟꓬ ꓚꓲ ꓚ ꓟꓶ ꓥ ꓥ꓿ ꓮꓽ ꓟꓬ ꓞꓲ ꓘꓳꓼ ꓗꓷ ꓡ ꓤ ꓗꓷ ꓬꓲ ꓡꓯꓼ ꓓꓴ ꓕꓲ ꓫꓵꓽ ꓫꓵꓽ ꓬꓲ ꓗꓪ ꓬꓲ ꓠꓲ ꓕꓲ ꓜꓱꓽ ꓥꓳ ꓫꓵꓽ ꓥ꓿ ꓡꓯꓼ ꓟꓶ ꓕꓲ ꓫꓵꓽ ꓫꓵꓽ ꓠꓬꓲꓸ ꓠꓬꓲ ꓮꓽ ꓟꓲ ꓕꓯ ꓥ ꓖꓳ ꓫꓵꓽ ꓟꓯꓹ ꓗꓷ ꓟ ꓥ꓿ ꓟꓯꓹ ꓗꓷ ꓗꓷ ꓠꓬ ꓕꓲ ꓧꓪ ꓡꓯꓹ ꓟꓽ ꓔꓲ ꓔꓳꓹ ꓠ ꓔ ꓥ꓿ ꓕꓲ ꓡꓯꓹ ꓟꓽ ꓔꓳꓹ ꓔ ꓕꓯ ꓡꓯꓹ ꓟꓽ ꓖꓳ ꓟ ꓗꓪ ꓚꓬꓴ ꓚꓲ ꓚ ꓟꓶ ꓓꓻ ꓫꓵꓽ꓾ ꓢꓲ ꓒꓽ ꓔꓯ ꓚꓲ ꓚ ꓟꓶ ꓓꓻ ꓫꓵꓽ꓿ ꓮ ꓕꓯ ꓮ ꓟꓶ ꓚꓬꓹ ꓟꓲꓽ ꓢꓲꓽ ꓔꓯ ꓚꓬꓹ ꓠꓬꓲ ꓗꓷ ꓕꓯ ꓚꓬꓹ ꓟꓲꓽ ꓟ ꓠꓬ ꓚꓬꓹ ꓟꓲꓽ ꓕꓲ ꓒꓬꓱꓼ ꓡ ꓓꓻ ꓙꓳ꓿ ꓞꓳ ꓤ ꓢꓲꓽ ꓐꓰ ꓟꓽ ꓪꓽ ꓐꓯ ꓥ꓿ ꓚꓬꓹ ꓟꓲꓽ ꓟ ꓞꓳ ꓤ ꓒꓬꓱꓼ ꓡ ꓟꓽ ꓠ ꓬꓲ꓿ ꓮ ꓕꓯ ꓞꓳ ꓤ ꓟꓶ ꓗꓷ ꓚꓬꓹ ꓟꓲꓽ ꓒꓬꓱꓼ ꓡ ꓟꓽ ꓠ ꓬꓲ꓿ ꓞꓳ ꓤ ꓠꓬ ꓞꓳ ꓤ ꓒꓬꓱꓼ ꓡ꓾ ꓚꓬꓹ ꓟꓲꓽ ꓠꓬ ꓚꓬꓹ ꓟꓲꓽ ꓒꓬꓱꓼ ꓡ꓿ ꓮꓽ ꓠꓱ ꓪꓴ-ꓢ ꓡꓰ ꓮ ꓡꓲ ꓚꓰꓼ ꓔ ꓠꓬ ꓟꓶ ꓬꓲ ꓖꓳ ꓡꓱ ꓥ ꓬꓲ꓿ ꓮ ꓕꓱ ꓡꓱ ꓗꓹ ꓟ ꓔꓯ ꓢꓷꓸ ꓠꓲ ꓙꓳ ꓒ ꓐꓴ ꓢꓷꓸ ꓡꓰ ꓕꓯ ꓡ ꓞꓳ ꓠꓬ ꓚꓬꓹ ꓟꓲꓽ ꓚꓳ ꓒꓬꓱꓼ ꓡ ꓐꓯˍ ꓟ ꓬꓲ ꓪꓽ ꓟꓽ ꓙꓲ꓿ ꓚꓵ ꓚꓵ ꓐꓯ ꓕꓯ ꓬꓲ ꓐꓳ ꓒ ꓖꓳ ꓟ ꓡꓰ ꓬꓲ ꓟꓶ ꓕꓯ ꓬꓲ ꓫꓵꓻ ꓝꓲꓸ ꓛꓲ ꓡ ꓕꓯ ꓟꓽ ꓫꓵ ꓧꓶꓸ ꓕꓯ ꓪ ꓡ ꓞꓳ ꓠꓬ ꓚꓬꓹ ꓟꓲꓽ ꓚꓳ ꓒꓬꓱꓼ ꓡꓳ ꓐꓰ ꓥꓪ ꓐꓳ ꓗꓷ ꓟ ꓠꓬ ꓟꓽ ꓜꓳꓽ ꓡꓰꓳ ꓕꓲ ꓐꓯ ꓫꓵ꓿ ꓖꓳ ꓡꓱ ꓟꓲ ꓥꓪ ꓣꓳ ꓡꓲ ꓡ ꓟꓽ ꓠꓳ ꓐꓯ ꓫꓵ ꓥ꓿ ꓗꓪ ꓢꓴ ꓮꓽ ꓟ ꓗꓷ ꓵ ꓙꓰ ꓖꓴ ꓖꓳ ꓟ ꓟꓽ ꓥ ꓐꓰ ꓕꓲ ꓧꓪꓹ ꓐꓯ ꓟꓽ ꓠꓳ꓿ ꓖꓳ ꓡꓱ ꓠꓬꓲ ꓪꓴ-ꓢ ꓡꓰ ꓚꓰꓼ ꓔ ꓡꓳ ꓫꓵꓽ ꓗꓪ ꓐꓰ ꓟꓳꓸ ꓖꓶˍ ꓟ ꓠꓬꓲꓸ ꓠꓬꓲ ꓪꓴ-ꓢ ꓙꓳˍ ꓥ꓾ ꓚꓰꓼ ꓢꓴ ꓙꓳˍ ꓥ ꓐꓯˍ ꓟ ꓔꓯ ꓟꓳꓸ ꓖꓶˍ ꓥ ꓥ꓿ ꓠꓬꓲꓸ ꓠꓬꓲ ꓟ ꓦꓬꓼ ꓠꓬꓲ ꓗꓪ ꓡ ꓞꓳ ꓡꓰ ꓫꓬꓼ ꓘꓶꓸ ꓚꓰꓼ ꓗꓴˍ ꓥ ꓥ꓿ ꓢꓷꓸ ꓠꓲ ꓙꓳ ꓒ ꓐꓴ ꓡꓰ ꓚꓰꓼˍ ꓟ ꓟꓲꓽ ꓬꓰ ꓖꓴ ꓗꓪ ꓪꓽ ꓤ ꓠꓱ ꓟꓽ ꓛꓲ ꓛꓲ ꓕꓱ ꓟ ꓡꓰ ꓚꓰꓼ ꓢꓲ ꓟꓲꓽ ꓬꓰ ꓔꓯ ꓝꓲ ꓡꓰ ꓮꓽ ꓘꓶꓸ ꓬꓰ ꓠꓸ ꓫꓵ ꓪꓽ ꓒꓵꓽ ꓖꓶ ꓟꓽ ꓛꓲ ꓱꓽ ꓠꓱꓽ ꓓꓴ ꓟꓽ ꓙꓳ꓿ ꓮꓸ ꓫꓵ ꓝꓲ ꓡꓰ ꓬꓰ ꓠꓻ ꓓꓴ ꓒꓬꓽ ꓓꓴ ꓡꓰ ꓟꓽ ꓙꓳ꓿ ꓪꓴꓸ ꓡꓰ ꓗꓹ ꓫꓵ ꓡꓴ ꓗꓶꓸ ꓞꓲꓼ ꓞꓲꓼ ꓗꓴꓸ ꓮꓸ ꓫꓵ ꓟꓲꓽ ꓝꓲ ꓬꓰ ꓗꓴꓸ꓿ ꓪꓴꓸ ꓡꓰ ꓟꓲ ꓖꓳ ꓡꓱ ꓫꓬꓼ ꓕꓲ ꓟꓽ ꓚꓰꓼ ꓝꓲ ꓥ ꓟꓽ ꓫꓬꓹ ꓝꓲ꓿ ꓮ ꓡꓲ ꓐꓯ ꓠꓬ ꓫꓸ ꓤ ꓟꓶ ꓤ ꓪꓽ ꓟꓴ ꓖꓴ ꓟꓽ ꓙꓳ ꓥ꓾ ꓒꓴ ꓧꓪ ꓖꓴ ꓟꓽ ꓙꓳ꓿ ꓖꓳ ꓟ ꓑꓶꓸ ꓓꓴ ꓖꓳ ꓫꓵꓽ ꓟꓲꓽ ꓬꓰ ꓗꓴꓷ ꓔꓶꓸ ꓓꓽ ꓟ ꓗꓪ ꓖꓳ ꓫꓵꓽ ꓡꓰ ꓟꓽ ꓫꓬꓹ ꓢꓲ ꓟꓽ ꓣꓱꓽ ꓝꓲ ꓥ꓿ ꓖꓳ ꓕꓯ ꓖꓳ ꓫꓵꓽ ꓫꓬꓹ ꓢꓴ ꓐꓴ ꓢꓷꓸ ꓠꓲꓹ ꓙꓳ ꓒ ꓐꓴ ꓚꓰꓼ ꓢꓴ ꓪꓴ-ꓢ ꓙꓳˍ ꓟ ꓔꓯ ꓢꓷꓸˍ ꓥ꓿ ꓮꓸ ꓫꓵ ꓑꓶꓸ ꓓꓴ ꓥ꓿ ꓡ ꓞꓳ ꓡꓰ ꓫꓵꓽ ꓫꓬꓹ ꓐ ꓡ꓾ ꓮꓸ ꓫꓵ ꓗꓷ ꓝꓲ ꓠꓹ ꓫꓵꓽ ꓫꓬꓹ ꓐ ꓡ꓾ ꓫꓬꓹ ꓟꓽ ꓐ ꓡ ꓟ ꓕꓲ ꓫꓵꓽ ꓙꓳˍ ꓠꓴ꓿ ꓮꓸ ꓫꓵ ꓥ꓿ ꓢꓯꓼ ꓟꓬ ꓟ ꓫꓬꓹ ꓟꓽ ꓠ ꓙꓳ꓿ ꓬꓲ ꓔꓱꓹ ꓢꓯꓸ ꓔꓬ ꓠꓽ ꓟ ꓫꓬꓹ ꓟꓽ ꓠ꓿ ꓮ ꓶꓻ ꓩꓴ ꓡꓰ ꓫꓬꓹ ꓗꓴ꓾ ꓮ ꓶꓻ ꓩꓴ ꓡꓰ ꓥ ꓠꓬ ꓚꓱꓹ ꓡꓰ ꓫꓬꓹ ꓗꓴ꓾ ꓜꓽ ꓟꓬ ꓮ ꓶꓻ ꓩꓴ ꓡꓰ ꓔꓲ ꓗꓹ꓿ ꓪꓴꓸ ꓡꓰ ꓟꓲ ꓟꓵ ꓕꓯ ꓟꓽ ꓐꓲꓼ ꓡ ꓐꓯ ꓫꓵꓽ ꓥ꓿ ꓬꓲ ꓢꓯꓼ ꓟꓬ ꓟ ꓟꓽ ꓙꓳ ꓫꓵꓽ꓿ ꓪꓴꓸ ꓡꓰ ꓠꓬ ꓢꓯꓼ ꓟꓬ ꓕꓱ ꓟ ꓠꓬ ꓔꓱꓹ ꓓꓳ ꓡꓳ ꓫꓵꓽ ꓟꓽ ꓥ꓿ ꓬꓲ ꓚꓰꓼ ꓢꓴ ꓕꓲ ꓟ ꓙꓳˍ ꓥ ꓐꓯ ꓫꓵꓽ꓿ ꓖꓳ ꓡꓱ ꓠꓬꓲ ꓠꓬꓲꓸ ꓠꓬꓲ ꓪꓴ-ꓢ ꓡꓰ ꓚꓰꓼ ꓔ ꓡꓳ ꓫꓵꓽ ꓗꓪ ꓐꓰ ꓚꓰꓼ ꓢꓴ ꓪꓴ-ꓢ ꓙꓳˍ ꓥ ꓐꓯˍ ꓟ ꓟꓳꓸ ꓖꓶ ꓔꓬ ꓥ ꓥ꓿ ꓮꓸ ꓛꓬꓹ ꓙꓱ ꓕꓳ ꓶ 3 ꓕꓱ 7 ꓝꓲꓸ ꓗꓪ ꓟꓳꓸ ꓖꓶ ꓓꓴ ꓐꓯˍ ꓟ ꓮꓸ ꓫꓵ ꓔꓯ ꓐꓯˍ꓿ ꓟꓳꓸ ꓖꓶ ꓓꓴ ꓐꓯˍ ꓟ ꓕꓱ ꓕꓲ ꓘꓶꓽ ꓚꓵ ꓔ ꓟ ꓔꓯ ꓟꓳꓸ ꓖꓶˍ ꓟ ꓕꓱ ꓡꓱ ꓐꓯ ꓫꓵꓽ ꓥ ꓥ꓿ ꓑꓲꓸ ꓔ ꓟ ꓔꓯ ꓒꓴ ꓟꓸ ꓖꓶˍ ꓟ꓿ ꓮ ꓥꓳ ꓐꓯ ꓠꓬ ꓮ ꓡꓴꓽ ꓕꓲ ꓟ ꓗꓪ ꓕꓲ ꓑꓲꓸ ꓢꓲ ꓗꓷ ꓔ ꓠꓬꓲ ꓘꓴꓽ ꓮꓸ ꓫꓵ ꓙꓳˍ ꓟ ꓣꓳ ꓟꓽ ꓢꓷꓸ ꓥ꓿ ꓡꓯ ꓟꓲ ꓡꓽ ꓧꓳꓹ ꓕꓲ ꓟ ꓒꓴ ꓗꓷ ꓢꓲ ꓠꓬꓲ ꓘꓴꓽ ꓮꓸ ꓫꓵ ꓙꓳˍ ꓟ ꓣꓳ ꓔꓯ ꓟꓳꓸ ꓖꓶ ꓡ ꓕꓯ ꓮꓸ ꓫꓵ ꓙꓳˍ ꓟ ꓣꓳ ꓢꓷꓸ ꓡꓰꓳ꓿ ꓑꓲꓸ ꓔ ꓟ ꓔꓯ ꓒꓴ ꓟꓸ ꓖꓶˍ ꓥ ꓕꓱ ꓡꓱ ꓐꓯ ꓫꓵꓽ ꓥ꓿ ꓖꓳ ꓡꓱ ꓠꓬ ꓟꓳꓸ ꓖꓶˍ ꓟ ꓕꓱ ꓟ ꓮꓽ ꓠꓱ ꓕꓯ ꓡꓰ ꓟꓳꓸ ꓖꓶ ꓥ꓿ ꓕꓲ ꓟꓵꓽ ꓗꓪ ꓡꓰ ꓟꓳꓸ ꓖꓶˍ ꓥ꓿ ꓕꓲ ꓜꓶꓻ ꓗꓪ ꓡꓰ ꓟꓳꓸ ꓖꓶˍ ꓥ꓿ ꓮ ꓡꓲ ꓓꓵꓽ ꓙꓽ ꓕꓲ ꓜꓶꓻ ꓡꓰ ꓕꓲ ꓜꓶꓻ ꓗꓪ ꓟꓳꓸ ꓖꓶ ꓔꓬ ꓥ ꓥ꓿ ꓟꓲ ꓠꓯ ꓗꓪ ꓦꓵꓻ ꓡ ꓢꓴ ꓥ ꓕ ꓑꓳꓸ ꓮ ꓡꓲ ꓕꓲ ꓜꓶꓻ ꓗꓪ ꓢꓯꓸ ꓔꓬ ꓗꓷˍ ꓟꓲ ꓪꓴ-ꓢ ꓡꓰ ꓟꓳꓸ ꓖꓶˍ ꓟ ꓕꓱ ꓟ ꓔꓯ ꓢꓷꓸ ꓢꓴˍ ꓡꓰ ꓥꓳ꓾ ꓟꓳꓻ ꓢꓴˍ ꓡꓰ ꓥꓳ꓿ ꓮꓸ ꓫꓵ ꓟꓵꓽ ꓗꓪˍ ꓟꓲ ꓟꓳꓸ ꓖꓶˍ ꓥ ꓥ꓿ ꓧꓪꓽ ꓒꓴ ꓟꓵꓽˍ ꓖꓶ ꓟꓳꓸ ꓖꓶ ꓔꓬ꓾ ꓣꓳꓽ ꓟꓵꓽˍ ꓖꓶ ꓟꓳꓸ ꓖꓶ ꓔꓬ꓾ ꓡꓴꓽ ꓟꓲꓽ ꓟꓵꓽˍ ꓡꓰ ꓟꓳꓸ ꓖꓶ ꓔꓬ꓾ ꓕꓯ ꓟꓵꓽˍ ꓡꓰ ꓟꓳꓸ ꓖꓶ ꓔꓬ꓾ ꓪꓴ-ꓢ ꓡꓰ ꓚꓰꓼ ꓔ ꓟ ꓬꓲ ꓡꓯꓼ ꓟꓬꓱꓽ ꓮꓸ ꓫꓵ ꓟꓵꓽ ꓗꓪˍ ꓟꓲ ꓡꓳꓸ ꓟꓳꓻ ꓓ꓿ ꓚꓰꓼ ꓔ ꓡꓳ ꓫꓵꓽ ꓗꓪ ꓐꓰ ꓟꓳꓸ ꓖꓶˍ ꓟ ꓥ꓿ ꓮꓽ ꓟ ꓔꓯ ꓟꓲ ꓟꓳꓸ ꓖꓶˍ ꓟ꓾ ꓚꓰꓼ ꓔ ꓡꓳ ꓫꓵꓽ ꓗꓪ ꓐꓰ ꓟꓳꓸ ꓖꓶˍ ꓟ ꓠꓻ ꓐꓽ ꓕꓲ ꓐꓯ ꓡꓯ ꓥ꓿ ꓮ ꓠꓯꓸ ꓗꓪ ꓕꓲ ꓐꓯ ꓡꓯ ꓥ꓿ ꓮ ꓕꓯ ꓕꓲ ꓠꓯꓸ ꓗꓪ꓾ ꓕꓲ ꓠꓯꓸ ꓗꓪ ꓬꓲ ꓤ ꓐꓲ ꓐꓬ ꓝꓲ ꓓꓴ 14 ꓕꓱ 17 ꓮꓸ ꓫꓵ ꓟꓳꓸ ꓖꓶˍ ꓐꓯˍ꓿ ꓢꓯꓸ ꓔꓬ ꓟ ꓗꓸ ꓚꓵ ꓟꓳꓸ ꓖꓶˍ꓿ ꓮꓽ ꓟ ꓢꓯꓸ ꓔꓬ ꓥ꓾ ꓚꓰꓼ ꓢꓴ ꓪꓴ-ꓢ ꓢꓯꓸ ꓔꓬ ꓟ ꓬꓲ ꓗꓸ ꓚꓵ ꓟꓳꓸ ꓖꓶˍ ꓥ ꓕꓱ ꓡꓱ ꓐꓯˍ ꓥ꓿ ꓮꓸ ꓫꓵ ꓗꓪ ꓚꓳ ꓟꓳꓸ ꓖꓶˍ ꓖꓳ ꓡꓱ ꓥ ꓠꓬ ꓢꓴ ꓣꓳ ꓗꓪ ꓟꓸ ꓟꓲ ꓗꓪ ꓟꓴꓽ ꓗꓪ ꓗꓪ ꓚꓳ ꓮꓸ ꓫꓵ ꓡ ꓐꓯˍ꓾ ꓟꓶꓽ ꓦ ꓦ ꓩꓴ ꓡ ꓣꓳ꓿ ꓮꓸ ꓫꓵ ꓟꓵꓽ ꓗꓪ ꓡꓰ ꓦ ꓥ꓾ ꓟꓶꓽ ꓦ ꓟꓽ ꓦ ꓡ ꓠꓬ ꓔꓶ ꓤ ꓔꓶ ꓓꓳ ꓟꓽ ꓙꓲ ꓥ꓿ ꓬꓲ-ꓢꓷ-ꓡꓰ ꓟꓵꓽ ꓔꓯ ꓡꓰ ꓐꓯ ꓔ꓿ ꓪꓴ-ꓢ ꓡꓰ ꓟꓳ-ꓫꓲ ꓔꓯ ꓬꓲ-ꓢꓷ-ꓡꓰ ꓟꓵꓽ ꓗꓪ ꓘꓷ-ꓠ ꓟꓵꓽ ꓗꓪ ꓧꓳꓽ ꓙꓰˍ ꓥꓳ ꓐꓯ ꓕꓯ ꓟꓵꓽ ꓖꓳ ꓟ ꓔꓯ ꓪꓴ-ꓢ ꓡꓰ ꓮ ꓡꓲ ꓐꓯˍ꓾ ꓐꓬꓽ ꓬꓰˍ ꓣꓳ꓿ ꓮꓽ ꓚꓵꓹ ꓓꓳˍ ꓙꓳ ꓥ꓿ ꓮꓽ ꓚꓵꓹ ꓓꓳˍ ꓟ ꓥ꓿ ꓐꓬꓽ ꓬꓰˍ ꓟ ꓕꓱ ꓡꓱ ꓐꓯˍ ꓥ꓿ ꓐꓬꓽ ꓐꓯ ꓕꓯ ꓢꓲˍ ꓥ꓿ ꓐꓬꓽ ꓐꓯ ꓕꓯ ꓙꓬꓽ ꓥ꓿ ꓣꓳ ꓠꓬ ꓙꓬꓽ ꓐꓯˍ ꓥꓳ ꓥ꓿ ꓙꓬꓽ ꓬꓲꓼˍ ꓙꓳ꓿ ꓮꓽ ꓚꓵꓹ ꓐꓯ ꓕꓯ ꓠꓳꓹ ꓠꓳꓼ ꓥꓳ ꓥ꓿ ꓠꓳꓹ ꓠꓳꓼ ꓓꓳ ꓡ ꓙꓳ꓿ ꓟꓵꓽ ꓖꓳ ꓟ ꓗꓪ ꓮꓸ ꓫꓵ ꓔꓯ ꓐꓯˍ ꓕꓯ ꓟ ꓟꓵꓽ ꓕꓱ ꓕꓲ ꓟꓵꓽ ꓟꓶꓽ ꓦ ꓟꓵꓽ ꓟꓶꓽ ꓦ ꓗꓪ ꓙꓳ ꓔꓶ ꓤ ꓔꓶ ꓓꓳꓹ ꓫꓵꓽ ꓟꓵꓽ ꓥ ꓥ꓿ ꓙꓵꓻ ꓠꓲꓹ ꓚꓱꓹ ꓗꓪ ꓟꓽ ꓫꓱꓽ꓾ ꓪꓴ-ꓢ ꓕꓵꓼ ꓪ ꓔꓯ ꓟꓽ ꓒꓵꓽ ꓛꓳ ꓐꓷˍ ꓠꓬ ꓮꓽ ꓚꓵꓹ ꓓꓳ ꓪ ꓟꓽ ꓓ꓾ ꓐꓬꓽ ꓬꓰ ꓓꓳ ꓪ ꓟꓽ ꓓ꓿ ꓮꓸ ꓫꓵ ꓑꓶꓸ ꓓꓴ ꓥ꓾ ꓟꓶꓽ ꓦ ꓟ ꓟꓽ ꓦ ꓡ꓿ ꓮꓸ ꓙꓬ ꓡꓳ ꓟꓽ ꓙꓳ꓾ ꓮꓸ ꓙꓬ ꓡꓳ ꓗꓸ ꓣꓳ ꓟꓵꓽ ꓡꓰ ꓐꓰ ꓟꓽ ꓙꓳ꓿ ꓣꓳ ꓔ ꓬꓲꓼ ꓟ ꓕꓲ ꓡꓳ ꓙꓳˍ ꓧꓶ ꓠꓬ ꓪꓽ ꓜꓴꓻ ꓚꓲꓹ ꓔꓯꓹ ꓡ ꓟꓽ ꓠ ꓥ꓿ ꓪꓽ ꓜꓴꓽ ꓗꓪ ꓮꓸ ꓙꓬ ꓡꓳ ꓮꓽ ꓟꓬꓹ ꓟꓽ ꓙꓳ꓿ ꓮꓽ ꓘꓶꓸ ꓠꓲ ꓢꓲ ꓜꓲ ꓡꓳ ꓜꓲ ꓡꓰ ꓮꓽ ꓟꓬꓹ ꓟꓽ ꓙꓳ꓿ ꓮ ꓡꓯ ꓟꓲ ꓟꓶꓽ ꓦ ꓦ ꓡ ꓐꓷˍ ꓠꓬ ꓫꓵꓽ ꓶꓻ ꓔꓶ ꓖꓶ ꓙꓲ ꓟꓴꓽ ꓤ ꓫꓵꓸ ꓤ ꓟꓲ ꓣꓳ ꓡ꓿ ꓮ ꓡꓲ ꓗꓹ ꓐꓯ ꓕꓯ ꓬꓲ-ꓢꓷ-ꓡꓰ ꓟꓵꓽ ꓕꓱ ꓟ ꓕꓱ ꓡꓱ ꓐꓯ ꓡꓰ ꓥ꓿ ꓗꓽ ꓑꓳꓸ ꓟ ꓠꓬ ꓬꓲ-ꓢꓷ-ꓡꓰ꓾ ꓙꓳ ꓑꓳꓸ ꓟ ꓠꓬ ꓬꓴ-ꓔ ꓟꓵꓽ ꓥ꓿ ꓟ ꓠꓬ ꓖ-ꓡꓲ-ꓡꓲ ꓬꓰ ꓐꓱ꓾ ꓞꓽ ꓐꓳ ꓬꓰ ꓐꓱ ꓥ꓿ ꓬꓴ-ꓔ ꓟꓵꓽ ꓕꓱ ꓕꓲ ꓟꓵꓽ ꓠꓬ ꓡꓲ ꓛꓲ ꓟꓵꓽ꓾ ꓧꓶꓽ ꓛꓲ ꓓꓰ ꓟꓵꓽ꓾ ꓕꓳꓽ ꓑꓹ ꓓꓰ ꓟꓵꓽ꓾ ꓢꓲ ꓜꓲ ꓡꓳ ꓜꓲ ꓮꓽ ꓟꓬꓹ ꓟꓽ ꓙꓳ꓿ ꓮꓸ ꓛꓲ ꓮꓽ ꓟꓬꓹ ꓙꓳ꓿ ꓪꓴꓸ ꓡꓰ ꓟꓲ ꓪꓴ-ꓢ ꓐꓯ ꓘꓶ ꓔꓯ ꓠ ꓡꓳꓸ ꓒꓵꓽ ꓛꓳ ꓢꓲ ꓙꓵꓻ ꓠꓲꓹ ꓠꓯꓸꓼ ꓗꓪ ꓢꓯꓸ ꓔꓬ ꓐꓷˍ ꓠꓬ ꓟꓶꓽ ꓦ ꓦ ꓖꓶ ꓡ꓿ ꓦ ꓝꓲꓸ ꓗꓪ ꓦ ꓡ꓾ ꓔꓶ ꓝꓲꓸ ꓗꓪ ꓔꓶ ꓙꓰ꓿ ꓮ ꓕꓯ ꓠꓯꓼ ꓠꓯꓼ ꓠꓬ ꓬꓹ ꓚꓵ꓾ ꓬꓹ ꓚꓵ ꓕꓱ ꓟ ꓮꓸ ꓛꓲ ꓑꓸ ꓐꓯ ꓡꓰ ꓥ꓿ ꓮꓸ ꓛꓲ ꓑꓸ ꓕꓱ ꓡꓱ ꓙꓳˍ ꓕꓯ ꓬꓹ ꓚꓵ ꓟ ꓗꓸ ꓕꓯ ꓟ ꓔꓯ ꓒ ꓡ ꓥ꓿ ꓮ ꓟꓶ ꓘꓶ ꓝꓲ ꓕꓯ ꓔꓯ ꓒ ꓡ ꓠꓯꓼ ꓠꓯꓼ ꓕꓯ ꓠꓬ ꓟꓶ ꓞꓹ ꓓꓳ ꓡ ꓠꓬ ꓬꓹ ꓚꓵ ꓕꓱ ꓟ ꓟꓲ ꓠꓯ ꓗꓪ ꓞꓰꓻ ꓡ꓿ ꓮꓸ ꓚꓳ ꓡꓳ ꓗꓪ ꓫꓵꓽ ꓙꓳˍ ꓖꓳ ꓡꓱ ꓠꓬ ꓟꓳꓼ ꓣꓳ ꓡ ꓥ ꓥ꓿ ꓟꓳꓼ ꓣꓳ ꓡ ꓕꓯ ꓮꓸ ꓫꓵ ꓜꓽˍ ꓥ꓿ ꓮꓸ ꓛꓲꓼ ꓮꓸ ꓣꓳ ꓕꓯ ꓗꓪ ꓮꓸ ꓛꓲꓼ ꓡꓳꓸ ꓢꓴ ꓮꓸ ꓣꓳ ꓡꓳꓸ ꓢꓴ ꓕꓲ ꓫꓵꓽ ꓗꓪ ꓡꓳꓸ꓿ ꓖꓳ ꓡꓱ ꓠꓬ ꓮꓸ ꓛꓲꓼ ꓮꓸ ꓣꓳ ꓗꓪ ꓮꓸ ꓫꓵ ꓪ ꓜꓽ꓾ ꓮꓽ ꓚꓵꓹ ꓪ ꓓꓳˍ꓿ ꓐꓬꓽ ꓬꓰˍ ꓟ ꓐꓯˍ ꓟ ꓡꓯꓸ ꓫꓵ ꓗꓽ ꓑꓳꓸ ꓟꓵꓽ ꓧꓶꓸ ꓕꓯ ꓠꓬ ꓕꓱ ꓗꓪ ꓡꓰ ꓕꓲ ꓟꓵꓽ ꓙꓲꓽ ꓗꓪ ꓠꓴ ꓪꓽ ꓧꓶꓸ ꓕꓯ ꓟ ꓟꓵꓽ ꓙꓲꓽ ꓗꓪ ꓡꓳꓸ ꓠꓬꓲ ꓥ꓿ ꓕꓱ ꓗꓪ ꓡꓰ ꓕꓲ ꓕꓱ ꓡꓱ ꓬꓲꓻ ꓐꓱ ꓕꓲ ꓟ ꓙꓳ ꓫꓵꓽ꓿ ꓮ ꓠꓱ ꓕꓯ ꓟ ꓟꓵꓽ ꓙꓲꓽ ꓗꓪ ꓮ ꓟꓶ ꓠꓬ ꓕꓱ ꓟ ꓟꓽ ꓙꓳ ꓡꓳ꓿ ꓕꓱ ꓟ ꓔꓯ ꓦꓴꓸ ꓡ꓾ ꓦꓴꓸ ꓡ ꓬꓰ ꓐꓱ꓾ ꓖ-ꓡꓲ-ꓡꓲ ꓬꓰ ꓐꓱ꓿ ꓮ ꓕꓯ ꓮ ꓟꓶ ꓦꓴꓸ ꓡ ꓬꓰ ꓐꓱ ꓐꓯˍ ꓟ ꓟꓽ ꓙꓳ ꓡꓳ꓿ ꓠꓲꓹ ꓐꓯ ꓙꓳ ꓟꓵꓽ ꓡ ꓔꓲ ꓔꓲ ꓧꓳꓽ ꓗꓷ ꓧꓳꓽ ꓗꓷ ꓢꓲ ꓠꓬꓲ ꓮꓸ ꓙꓬ ꓐꓱ ꓕꓱ ꓟ ꓟꓽ ꓙꓳ ꓡꓰꓳ꓿ ꓢꓶꓹ ꓢꓶꓽ ꓟꓲ ꓮ ꓕꓯ ꓢꓶꓹ ꓢꓶꓽ ꓠꓬ ꓕꓱ ꓗꓪ ꓙꓱ-ꓡꓲ-ꓘꓳ ꓢꓷꓸ ꓥ꓿ ꓙꓱ-ꓡꓲ-ꓘꓳ ꓠꓬ ꓢ-ꓘꓰ-ꓬꓴ ꓔꓬ ꓖꓴ ꓥ꓿ ꓕꓲ ꓔꓳ ꓙꓱ-ꓡꓲ-ꓘꓳ ꓗꓪ ꓠꓬ ꓢꓶꓹ ꓢꓶꓽ ꓡꓳ ꓢꓶꓽ ꓐꓯ ꓖꓴ ꓟꓽ ꓓ꓿ ꓮ ꓝꓮꓲ ꓕꓱ ꓟ ꓡꓰ ꓟꓽ ꓞꓲ ꓖ-ꓡꓲ-ꓡꓲ ꓕꓲ ꓕꓲ ꓟꓵꓽ ꓗꓪ ꓢꓶꓹ ꓢꓶꓽ ꓡꓳ ꓢꓶꓽ ꓐꓯ ꓖꓴ ꓟꓽ ꓓ꓿ ꓮ ꓟꓶ ꓕꓱ ꓩꓴ ꓡ ꓙꓰ ꓐꓱ ꓕꓱ ꓟ ꓡꓰ ꓟꓽ ꓙꓳ ꓡꓰ꓿ ꓕꓱ ꓟ ꓚꓵ ꓠꓬ ꓢꓶꓹ ꓢꓶꓽ ꓡꓳ ꓢꓶꓽ ꓔꓶ ꓐꓲ ꓔ꓿ ꓢꓶꓹ ꓢꓶꓽ ꓐꓯ ꓖꓴ ꓟꓽ ꓓ꓿ ꓪꓴꓸ ꓡꓰ ꓟꓲ ꓢꓶꓹ ꓢꓶꓽ ꓕꓱ ꓟ ꓟꓲ ꓮ ꓙꓬ ꓣꓱꓽ ꓬꓯꓼ꓾ ꓟꓶꓽ ꓦ ꓣꓱꓽ ꓬꓯꓼ꓿ ꓮ ꓕꓯ ꓟꓶꓽ ꓦ ꓜꓯꓼ ꓝꓲꓸ ꓗꓪ ꓜꓯꓼ ꓡ ꓐꓷˍ ꓠꓬ ꓐꓬꓽ ꓬꓰ ꓐꓯˍ ꓟ ꓫꓵꓽ ꓔꓯ ꓐꓯˍ꓿ ꓢꓶꓹ ꓢꓶ ꓕꓱ ꓟ ꓔꓯ ꓐꓯˍ ꓥ ꓥ꓿ ꓮꓸ ꓙꓬ ꓔꓯ ꓟꓽ ꓐꓯˍ ꓥ꓿ ꓮꓸ ꓙꓬ ꓓꓳ ꓖꓴ ꓟꓽ ꓓ ꓫꓵꓽ ꓟ ꓥ꓿ ꓢꓶꓹ ꓢꓶ ꓡꓳ ꓢꓶ ꓜꓽ ꓖꓴ ꓟꓽ ꓓ꓾ ꓐꓬꓽ ꓜꓽ ꓖꓴ ꓟꓽ ꓓ꓿ ꓢꓶꓹ ꓢꓶ ꓡꓳ ꓢꓶ ꓗꓪ ꓙꓳ ꓫꓬꓹ ꓔ ꓟ ꓕꓲ ꓟꓬ ꓫꓵꓽ ꓟ ꓮꓽ ꓙꓵ ꓠꓬ ꓪꓴ-ꓢ ꓡꓰ ꓖꓶ ꓜꓽ ꓔꓬ ꓫꓵꓽ꓿ ꓪꓴ-ꓢ ꓢꓯꓸ ꓔꓬ ꓟ ꓬꓲ ꓗꓸ ꓚꓵ ꓟꓳꓸ ꓖꓶˍ ꓫꓵꓽ꓿ ꓪꓴ-ꓢ ꓔꓯ ꓟꓽ ꓙꓲ ꓐꓷˍ ꓠꓬ ꓬꓲ ꓓꓱꓼ ꓝꓲꓸ ꓗꓪ ꓟꓽ ꓓꓱꓼ ꓡꓳ꓿ ꓬꓲ ꓟꓲ ꓝꓲꓸ ꓗꓪ ꓟꓽ ꓟꓲ ꓡꓳ꓿ ꓪꓴ-ꓢ ꓔꓯ ꓟꓽ ꓔꓲ ꓖꓶ ꓟꓽ ꓡꓲꓸ ꓖꓶ ꓐꓷˍ ꓠꓬ ꓧꓼ ꓝꓲꓸ ꓟꓽ ꓛꓬ ꓕꓯ ꓞꓰꓻ ꓘꓳ ꓡꓰ ꓖꓴ꓾ ꓐꓶꓽ ꓓꓰ ꓜꓽ ꓗꓷ ꓖꓴ꓿ ꓐꓯ ꓟꓲ ꓕꓱ ꓗꓪ ꓢꓯꓸ ꓔꓬ ꓟ ꓪꓴ-ꓢ ꓟꓳꓸ ꓖꓶˍ ꓟ ꓠꓬ ꓟꓶꓽ ꓦ ꓦ ꓝꓲꓸ ꓗꓪ ꓟꓶꓽ ꓦ ꓦ ꓖꓶ ꓡ꓿ ꓜꓽ ꓪꓳꓽ ꓡꓳ ꓪꓳꓽ ꓔꓶ ꓝꓲꓸ ꓗꓪ ꓔꓶ ꓟꓶ ꓡꓰ꓾ ꓶꓼ ꓫꓬ ꓝꓲꓸ ꓗꓪ ꓶꓼ ꓟꓶ ꓡꓰ꓾ ꓶꓼ ꓟꓶ ꓡꓰ ꓗꓸ ꓠꓯꓸ ꓜꓽ ꓢꓴ ꓓꓳ ꓢꓴ ꓗꓸ ꓛꓲ ꓕꓱ ꓟ ꓠꓬ ꓪꓴ-ꓢ ꓢꓯꓸ ꓔꓬ ꓥ ꓐꓯˍ ꓟ ꓦ ꓡꓱ ꓢꓴ ꓔꓯ ꓡꓰ ꓖꓶˍ ꓟ ꓟꓽ ꓥ꓿ ꓕꓲ ꓟꓲ ꓠꓯ ꓡꓱꓸꓼ ꓗꓪ ꓟꓽ ꓦ ꓡꓱ ꓢꓴ ꓡꓰ ꓶꓼ ꓤ ꓠꓽ ꓔꓶ ꓤ ꓔꓶ ꓓꓳ ꓪ ꓥ꓿ ꓦ ꓡꓱ ꓢꓴ ꓡꓰ ꓔꓶ ꓤ ꓔꓶ ꓓꓳ ꓪ꓿ ꓮ ꓕꓯ ꓚꓰꓼ ꓢꓴ ꓪꓴ-ꓢ ꓔꓯ ꓢꓷꓸ ꓠꓹ ꓟ ꓪꓴ-ꓢ ꓡꓰ ꓗꓸ ꓚꓵ ꓟꓳꓸ ꓖꓶ ꓔ ꓥ ꓠꓴ ꓥ꓿ ꓠꓻ ꓐꓽ ꓐꓲ꓾ ꓠꓻ ꓐꓽ ꓐꓲ ꓐꓯ ꓠꓬ ꓠꓻ ꓟ ꓠꓬꓲꓽ ꓐꓯ ꓛꓳ ꓥ꓿ ꓠꓬꓲꓽ ꓗꓪ ꓠꓬ ꓟꓵꓽ ꓪꓴꓽ ꓡꓰ ꓪꓴ-ꓢ ꓟꓬꓱ ꓓꓳꓽ ꓟꓳꓸ ꓖꓶ ꓔꓬ ꓠꓴ꓿ ꓟꓵꓽ ꓪꓴꓽ ꓡꓰ ꓪꓴ-ꓢ ꓟꓬꓱ ꓓꓳꓽ ꓟꓳꓸ ꓖꓶ ꓡꓳ꓿ ꓚꓰꓼ ꓔ ꓡꓳ ꓫꓵꓽ ꓡꓰ ꓪꓴ-ꓢ ꓟꓬꓱ ꓓꓳꓽ ꓟꓳꓸ ꓖꓶ ꓡꓳ ꓐꓯ ꓫꓵꓽ ꓥꓳ ꓥ꓿ ꓟꓴꓽ ꓖꓪ ꓕꓳ ꓶ ꓝꓲ ꓗꓴꓸ ꓕꓱ ꓕꓲ ꓝꓲꓸ ꓗꓪ ꓐꓰ ꓛꓳꓼ ꓝꓲꓸ ꓗꓪ ꓟꓴꓽ ꓗꓪ ꓡꓰ ꓪꓴ-ꓢ ꓟꓬꓱ ꓓꓳꓽ ꓟꓳꓸ ꓖꓶ ꓔꓬ ꓠꓴ꓿ ꓟꓲꓽ ꓟꓲ ꓦ ꓐ ꓡꓰ ꓪꓴ-ꓢ ꓟꓬꓱ ꓓꓳꓽ ꓟꓳꓸ ꓖꓶ ꓔꓬ ꓠꓴ꓿ ꓗꓴ ꓤ ꓡꓰ ꓪꓴ-ꓢ ꓟꓬꓱ ꓓꓳꓽ ꓟꓳꓸ ꓖꓶ ꓔꓬ ꓠꓴ꓿ ꓬꓲ ꓢꓯꓼ ꓠꓬ ꓣꓳ ꓟꓽ ꓑ ꓙꓽ ꓕꓲ ꓐꓯ ꓫꓵꓽ ꓥ꓿ ꓬꓲ ꓥꓳꓽ ꓶꓻ ꓣꓳ ꓟꓽ ꓢꓷꓸ꓿ ꓖꓳ ꓡꓱ ꓟꓲ ꓪꓴ-ꓢ ꓔꓯ ꓫꓱꓸ ꓖꓶ ꓔꓬ ꓠꓴ꓾ ꓪꓴ-ꓢ ꓔꓯ ꓓꓳꓹ ꓟꓴ ꓔꓬ ꓠꓴ꓿ ꓟꓴꓽ ꓖꓪ ꓐꓳ ꓢꓴ ꓡꓰ ꓕꓱ ꓡꓱ ꓐꓯ ꓔ ꓥ꓿ ꓠꓻ ꓐꓽ ꓢ ꓟ ꓥ꓾ ꓠꓻ ꓐꓽ ꓢ ꓗꓪ ꓠꓬ ꓬ-ꓕꓲ-ꓠ ꓙ ꓖꓴ ꓠꓴ ꓪꓽ ꓢꓷꓸ꓾ ꓒꓳ-ꓡꓳ ꓬ-ꓕꓲ-ꓠ ꓗꓪ ꓛꓲ ꓕꓯ ꓬ-ꓕꓲ-ꓠ ꓗꓪ ꓐꓱ ꓫꓵꓽ ꓥ꓾ ꓬ-ꓕꓲ-ꓠ ꓗꓪ ꓟꓽ ꓢꓷꓸ ꓟ ꓪꓴ-ꓢ ꓕꓱ ꓡꓱ ꓐꓯˍ ꓥ꓿ ꓟꓽ ꓢꓷꓸ ꓟ꓾ ꓟꓽ ꓢꓷꓸ ꓟ ꓢꓲ ꓥ ꓠꓬ ꓪꓴ-ꓢ ꓥ꓿ ꓕꓱ ꓟ ꓔꓯ ꓪꓴꓸ ꓓꓵ ꓕꓵꓼ ꓥ ꓥ꓿ ꓬ-ꓕꓲ-ꓠ ꓢꓴ ꓬꓲ ꓟꓲ ꓟꓽ ꓢꓷꓸ ꓙꓳ꓿ ꓟꓽ ꓢꓷꓸ ꓟ ꓢꓲ꓾ ꓟꓽ ꓢꓷꓸ ꓟ ꓪꓴ-ꓢ꓿ ꓕꓱ ꓟ ꓔꓯ ꓬꓲ ꓔꓲ ꓖꓴ ꓔꓲ ꓔ꓾ ꓬꓲ ꓔꓲ ꓖꓴ ꓫꓬꓹ ꓔ ꓖꓶˍ ꓥ ꓥ꓿ ꓝꓲ ꓓꓴ ꓕꓳ 17 ꓕꓱ 23꓾ 24 ꓥ꓿ ꓮꓸ ꓫꓵ ꓥ ꓐꓯ ꓟꓽ ꓢꓷꓸ ꓟ ꓢꓲ ꓕꓱ ꓟ ꓠꓬ ꓠꓴ ꓪꓽ ꓠꓲ ꓔꓲ ꓖꓴ ꓫꓬꓹ ꓗꓷ ꓔ ꓟꓽ ꓢꓷꓸ ꓟ ꓢꓲ ꓕꓱ ꓟ ꓠꓬ ꓚꓰꓼ ꓢꓴ ꓪꓴ-ꓢ ꓥ ꓓꓴ꓿ ꓟꓴꓽ ꓗꓪ ꓟꓲ ꓠꓯ ꓔꓯ ꓚꓰꓼ ꓢꓴ ꓪꓴ-ꓢ꓿ ꓕꓱ ꓕꓲ ꓣꓳ ꓟ ꓠꓬ ꓡ ꓞꓳ ꓡꓰ ꓫꓬꓹ ꓔ ꓟ ꓦꓲ ꓠꓯꓸꓼ ꓗꓪ ꓟꓽ ꓔꓬ ꓓꓴ ꓥ꓿ ꓟꓸ ꓟꓲ ꓕꓲ ꓗ ꓗꓪ ꓐꓯˍ ꓟ ꓠꓬ ꓪꓴ-ꓢ ꓬꓲ ꓛꓲ ꓔꓳ ꓕꓲ ꓟ ꓮꓸ ꓫꓵ ꓥ ꓐꓯˍ ꓟꓲ ꓠꓯ ꓥ ꓓꓴ꓿ ꓬꓲ ꓙꓵꓽ ꓠꓬꓲꓸ ꓕꓲ ꓟ ꓡꓯꓸꓼ ꓗꓪ ꓥ ꓟꓴꓽ ꓗꓪ꓿ ꓠꓽ ꓟꓴꓽ ꓗꓪ ꓠꓬꓲ ꓠꓹ ꓢꓲ ꓟꓲ ꓠꓯ ꓕꓳꓼ ꓔ ꓫꓵꓽ ꓥ꓿ ꓮ ꓡꓲ ꓪꓴꓽ ꓗꓹ ꓟꓴꓽ ꓗꓹ ꓥ꓿ ꓓꓵꓽ ꓙꓽ ꓠꓬꓲ ꓖꓳ ꓟ ꓠꓬ ꓚꓰꓼ ꓢꓴ ꓪꓴ-ꓢ ꓥ ꓐꓯˍ ꓫꓵꓽ꓿ ꓮ ꓕꓯ ꓚꓰꓼ ꓢꓴ ꓪꓴ-ꓢ ꓠꓬ ꓡ ꓞꓳ ꓡꓰ ꓫꓬꓹ ꓔ ꓟ ꓦꓲ ꓗꓪ ꓟꓽ ꓔꓬ ꓠꓴ꓿ ꓠꓬꓲꓸ ꓠꓬ ꓡꓰ ꓗꓪ ꓔꓬ꓿ ꓚꓰꓼ ꓢꓴ ꓪꓴ-ꓢ ꓠꓴ ꓟ ꓗꓪ ꓔꓬ꓿ ꓣꓳ ꓠꓯꓸꓼ ꓗꓪ ꓔꓬ ꓥ꓾ ꓣꓳ ꓠꓲꓹ ꓟ ꓗꓪ ꓔꓬ ꓥ ꓥ꓿ ꓖꓳ ꓪꓴꓻ ꓛꓲ ꓬꓲ ꓙꓵꓽ ꓠꓬꓲꓸ ꓕꓱ ꓟ ꓟꓴꓽ ꓗꓪ ꓙꓳ ꓢꓲ ꓟꓲ ꓠꓯ ꓕꓳꓼ ꓔ ꓟꓲ ꓠꓲꓹ ꓟ ꓕꓱ ꓟ ꓗꓪ ꓔꓬ ꓓꓰꓽ ꓥ ꓥ꓿ ꓪꓴ-ꓢ ꓠꓬ ꓔꓱꓹ ꓗꓹ ꓫꓵꓽ ꓚꓰꓼ ꓢꓴ ꓪꓴ-ꓢ꓿ ꓖꓳ ꓡꓱ ꓠꓬꓲ ꓬ-ꓕꓲ-ꓠ ꓢꓴ ꓠꓬ ꓚꓰꓼ ꓢꓴ ꓪꓴ-ꓢ ꓔꓯ ꓟꓽ ꓢꓷꓸ꓿ ꓟꓽ ꓢꓷꓸˍ ꓟꓲ ꓟꓽ ꓢꓷꓸ ꓟ ꓪꓴ-ꓢ ꓕꓲ ꓟ ꓙꓳˍ ꓐꓯˍ ꓟ ꓢꓷꓸˍ ꓫꓵꓽ꓿ ꓮ ꓡꓲ ꓟꓲ ꓔ ꓐꓯˍ ꓟ ꓟꓽ ꓢꓷꓸ ꓟ ꓡꓰ ꓥ ꓫꓵꓽ꓿ ꓪꓴꓸ ꓠꓬꓲ ꓪꓴ-ꓢ ꓔꓯ ꓠꓬ ꓡ ꓞꓳ ꓡꓰ ꓧꓪ ꓟꓶ ꓟꓽ ꓓ ꓐꓯˍ ꓟ ꓕꓱ ꓟ ꓔꓯ ꓐꓯˍ ꓫꓵꓽ ꓥ꓿ ꓪꓴ-ꓢ ꓡꓰ ꓡ ꓞꓳ ꓔꓯ ꓧꓪ ꓡ ꓟ ꓟꓽ ꓥ ꓠꓬ ꓡ ꓞꓳ ꓡꓰ ꓪꓴ-ꓢ ꓔꓯ ꓧꓪ ꓟꓶ ꓟꓽ ꓓ꓿ ꓡ ꓞꓳ ꓡꓰ ꓧꓪ ꓟꓶ ꓟ ꓪꓴ-ꓢ ꓥ ꓔ ꓑꓳꓸ ꓠꓬ ꓪꓴ-ꓢ ꓬꓲ ꓚꓬꓼ ꓚꓵ ꓚꓵ ꓟ ꓪꓴ-ꓢ ꓟꓽ ꓥ꓾ ꓚꓰꓼ ꓢꓴ ꓪꓴ-ꓢ ꓟꓽ ꓥ꓿ ꓪꓴꓸ ꓡꓰ ꓠꓬꓲ ꓚꓰꓼ ꓢꓴ ꓪꓴ-ꓢ ꓠꓬ ꓕꓲ ꓔꓲꓸˍ ꓟ ꓪꓴ-ꓢ ꓬꓲ ꓚꓲ ꓛꓬ ꓟꓳꓸ ꓖꓶ ꓡ ꓫꓵꓽ ꓥ ꓥ꓿ ꓪꓴꓸ ꓡꓰ ꓠꓬꓲ ꓒꓳ-ꓡꓳ ꓡꓰ ꓐꓯˍ ꓠꓬ ꓟꓽ ꓢꓷꓸ ꓟ ꓢꓲ ꓕꓱ ꓟ ꓠꓬ ꓟꓴꓽ ꓗꓪ ꓟꓲ ꓠꓯ ꓚꓰꓼ ꓢꓴ ꓥ꓿ ꓕꓱ ꓡꓱ ꓚ ꓟꓸ ꓖꓶˍ ꓥ꓿ ꓠꓻ ꓐꓽ ꓡꓲ ꓗꓪ ꓠꓬ ꓡꓳ ꓢꓲ ꓔꓶ ꓢꓴ ꓔꓯ ꓐꓯ ꓡꓰ ꓥ꓿ ꓡꓳ ꓢꓲ ꓔꓶ ꓗꓪ ꓒꓳ-ꓡꓳ ꓐꓰ ꓐ-ꓠ-ꓐ ꓛꓲ ꓕꓯ ꓕꓱ ꓟ ꓝꓲ ꓓꓴ 14 ꓕꓱ ꓗꓪ ꓙꓳˍ ꓥ꓿ ꓝꓲ ꓓꓴ 14 ꓕꓱ 8 ꓝꓲ ꓗꓪ ꓐꓰ 16 ꓝꓲ ꓗꓪ ꓐ-ꓠ-ꓐ ꓔꓯ ꓟꓲ ꓕꓲ ꓟꓲ ꓖꓶˍ ꓥ ꓥ꓿ ꓮ ꓡꓲ ꓟꓲ ꓖꓶˍ ꓜꓲ-ꓣꓴ ꓙꓳ꓿ ꓐ-ꓠ-ꓐ ꓔꓯ ꓠꓬ ꓡꓳ ꓢꓲ ꓔꓶ ꓕꓱ ꓕꓲ ꓜꓴꓻ ꓟ ꓠꓲ ꓜꓲ-ꓣꓴ ꓟꓲ ꓖꓶˍ ꓫꓵ꓿ ꓒꓳ-ꓡꓳ ꓔꓯ ꓠꓬ ꓧꓶ-ꓟꓷ ꓕꓱ ꓡꓱ ꓟꓲ ꓖꓶˍ ꓥ꓿ ꓕꓱ ꓟ ꓡꓳ ꓢꓲ ꓔꓶ ꓢꓴ ꓪꓴꓸ ꓓꓵ ꓕꓲ ꓔꓬ ꓟ ꓢꓲ ꓥ ꓫꓵ꓿ ꓮ ꓕꓯ ꓒꓳ-ꓡꓳ ꓠꓬ ꓮꓽ ꓘꓶꓸ ꓫꓸ ꓕꓱˍ ꓣꓳ ꓥ꓿ ꓟꓸ ꓟꓲ ꓚ ꓗꓷ ꓬꓲ ꓚ ꓕꓱ ꓡꓱ ꓬꓰ ꓫꓵ ꓕꓱ ꓟ ꓑꓶꓸ ꓓꓴ ꓬꓲ ꓫꓸ ꓕꓱ ꓒ ꓐꓱ ꓫꓵ ꓥ꓿ ꓧꓶ-ꓟꓷ ꓮ ꓕꓯ ꓐ-ꓠ-ꓐ ꓔꓯ ꓠꓬ ꓜꓲ-ꓣꓴ꓿ ꓮ ꓕꓯ ꓕꓱ ꓟ ꓠꓬ ꓢꓲ ꓠꓬꓲꓽ ꓟ ꓥ ꓫꓵ꓿ ꓬꓴ-ꓔꓬ ꓖꓴ ꓗꓪ ꓢꓲ ꓡꓳ ꓕꓲ ꓐꓯ ꓫꓵ ꓥ ꓬꓲ ꓪꓽ ꓠꓬ ꓮ ꓡꓲ ꓐꓯ ꓠꓬ ꓒꓳ-ꓡꓳ ꓐꓰ ꓐ-ꓠ-ꓐ ꓡꓰ ꓓꓵꓽ ꓙ ꓟꓶ ꓓꓴ ꓕꓲ ꓟ ꓬꓰ ꓗꓷ ꓢꓲ ꓠꓬꓲ ꓛꓲ ꓫꓴꓸ ꓕꓲ ꓣꓳ ꓔꓯ ꓫꓬꓹ ꓓꓻ ꓡꓰ ꓕꓯ ꓠꓬꓲꓸ ꓠꓬꓲ ꓬꓴ-ꓔꓬ ꓖꓴ ꓗꓪ ꓢꓲ ꓛꓲ ꓡꓳ ꓐꓯ ꓫꓵ ꓥ꓿ ꓕꓲ ꓠꓬꓲꓽ ꓟ ꓟ ꓛꓲ ꓡꓳ꓿ ꓢꓲ ꓕꓲ ꓠꓬꓲꓽ ꓟ ꓢꓰꓼ ꓔꓲ ꓓꓴ ꓬꓰ ꓡꓯ ꓐꓯ ꓫꓵ ꓥ꓿ ꓔꓲ ꓒ ꓐꓴ ꓡ ꓢꓲ ꓠꓬꓲ ꓢꓰꓼ ꓔꓲ ꓠꓹ ꓟ ꓕꓱ ꓡꓱ ꓬꓰ ꓫꓵ꓿ ꓮ ꓕꓯ ꓒꓳ-ꓡꓳ ꓐꓯˍ ꓟ ꓠꓬ ꓥꓪ ꓠꓴꓽ ꓠꓬ ꓡ ꓞꓳ ꓡꓰ ꓥ ꓕꓱ ꓡꓱ ꓐꓯˍ ꓥ꓿ ꓮꓸ ꓫꓵ ꓑꓶꓸ ꓓꓴ ꓬꓲ ꓪꓽ ꓚ ꓟꓲꓽ ꓕꓱ ꓡꓱ ꓫꓵꓽ ꓙꓳˍ꓿ ꓠꓴ ꓪꓽ ꓝꓲ ꓓꓴ ꓕꓳ ꓶ ꓢꓳ ꓕꓯ ꓢꓳ ꓟꓶˍ ꓔꓯ ꓗꓪ ꓬꓲ ꓪꓽ ꓚ ꓟꓲꓽ ꓕꓲ ꓟ ꓙꓳˍ ꓟ ꓥꓳ ꓐꓯ ꓠꓬ ꓮꓽ ꓠꓱ ꓠꓱ ꓕꓯ ꓡꓳ ꓢꓲ ꓔꓶ ꓘꓹ ꓕꓲ ꓟ ꓮ ꓟꓶ ꓕꓲ ꓕꓲ ꓡꓶꓸ ꓢꓴ ꓟꓽ ꓥ ꓥ꓿ ꓬꓲ ꓪꓽ ꓧꓶꓸ ꓕꓯ ꓢꓴ ꓒꓳ-ꓡꓳ ꓦꓬꓼ ꓠꓬꓲ ꓗꓪ ꓟ ꓧꓶꓸ ꓕꓯ ꓢꓴ ꓡꓳ ꓢꓲ ꓔꓶ ꓗꓪ ꓔꓬ ꓢꓴ ꓚ ꓞꓳ ꓟꓳꓽ ꓤ ꓔꓲ ꓗꓹ ꓡ ꓙꓳ ꓥ꓿ ꓞꓳ ꓟꓳꓽ ꓪꓴꓸ ꓡꓰ ꓡ ꓢꓲ ꓕꓲ ꓦꓲ ꓕꓲ ꓦꓲ ꓔꓲ ꓗꓹ ꓡ꓾ ꓕꓲ ꓦꓲ ꓕꓲ ꓦꓲ ꓗꓹ ꓡ꓿ ꓮ ꓡꓲ ꓕꓲ ꓦꓲ ꓢꓴ ꓡꓰ ꓟꓽ ꓘꓴ ꓣꓴ꓿ ꓞꓳ ꓟꓳꓽ ꓕꓯ ꓟ ꓔꓯ ꓮ ꓡꓲ ꓕꓲ ꓦꓲ ꓢꓴ ꓡꓰ ꓟꓽ ꓘꓴ ꓣꓴ꓿ ꓟꓽ ꓘꓴ ꓣꓴ ꓕꓯ ꓟꓶꓽ ꓗꓪ ꓠꓬ ꓔ ꓖꓴ ꓟꓽ ꓙꓳ ꓢꓲ ꓠꓬꓲ ꓠꓽ ꓖꓴ ꓟꓽ ꓙꓳ ꓢꓲ ꓬꓲꓼ ꓙꓰ ꓪꓴꓸ ꓙꓳ꓿ ꓢ ꓘꓪ ꓢ ꓟꓲ ꓬꓲꓼ ꓙꓰ ꓕꓯ ꓫꓸ ꓠꓯꓼ ꓟꓽ ꓕꓯ ꓫꓬꓼ ꓡ ꓕꓯ ꓦꓲ ꓟꓽ ꓓ ꓖꓴ ꓙꓳ꓿ ꓮ ꓡꓲ ꓗꓷ ꓡꓰ ꓓꓴꓽ ꓙ ꓮ ꓔꓳ ꓛꓴ ꓖꓶ ꓖꓴ ꓙꓳ꓿ ꓠꓴ ꓔꓳ ꓮ ꓔꓳ ꓞꓰꓻ ꓡ ꓢꓲ ꓠꓬꓲ ꓮ ꓔꓳ ꓞꓰꓻ ꓡ ꓢꓲ ꓮ ꓔꓳ ꓙꓰ ꓖꓶ ꓖꓴ ꓫꓵ ꓞꓳ ꓘꓹ ꓟ꓿ ꓮ ꓕꓯ ꓞꓳ ꓤ ꓟꓽ ꓫꓵ ꓢꓴ ꓕꓯ ꓡꓰ ꓐꓯ ꓐꓯ ꓕꓯ ꓪꓴ-ꓢ ꓟ ꓣꓳ ꓔꓬ ꓖꓴ ꓗꓹ ꓡꓳ ꓫꓵ꓿ ꓣꓳ ꓠꓲꓹ ꓘꓴꓻ ꓣꓴ ꓟꓽ ꓪ ꓢꓲ ꓣꓳ ꓔꓯ ꓐꓯ ꓟꓴ ꓘꓶꓽ ꓡ ꓥ ꓕꓲ ꓐꓱ ꓫꓵꓽ꓿ ꓬꓲ ꓪꓽ ꓚ ꓟꓲꓽ ꓟ ꓡꓰ ꓐꓱ ꓫꓵꓽ꓿ ꓮ ꓕꓽ ꓟꓶ ꓐ-ꓠ-ꓐ ꓢꓲ ꓒꓳ-ꓡꓳ ꓖꓰ ꓢꓲ ꓞꓳ ꓠꓻ ꓕꓲ ꓟ ꓔꓯ ꓛꓲ ꓫꓳꓸ ꓕꓲ ꓟ ꓔꓯ ꓫꓬꓹ ꓓꓻ ꓡꓰ ꓕꓯ ꓠꓲ ꓳ ꓧꓶꓸ ꓕꓯ ꓣꓳ ꓟꓽ ꓘꓴꓻ ꓣꓴ ꓟ ꓪꓴ-ꓢ ꓕꓲ ꓟ ꓡ ꓪ ꓐꓱ ꓫꓵꓽ꓿ ꓘꓴꓻ ꓣꓴ ꓡꓯ ꓢꓰꓼ ꓔꓲ ꓡꓯ ꓕꓲ ꓐꓱ ꓫꓵꓽ꓿ ꓮ ꓕꓯ ꓒꓳ-ꓡꓳ ꓐꓯˍ ꓟ ꓠꓬ ꓥ ꓠꓴꓽ ꓠꓬ ꓢꓲ ꓟꓽ ꓥ꓾ ꓧꓶ ꓟꓶ ꓟꓽ ꓥ꓾ ꓜꓲ ꓣꓴ ꓟꓽ ꓥ ꓐꓱ ꓫꓵꓽ ꓥ꓿ ꓮ ꓠꓴꓽ ꓠꓬ ꓪꓴ-ꓢ ꓚꓳ ꓑꓸ ꓪꓴ-ꓢ ꓟꓸ ꓟꓲ ꓟꓸ ꓢꓴ ꓢꓯꓸ ꓔꓬ ꓟ ꓪꓴ-ꓢ ꓠꓴ ꓪꓽ ꓔꓯ ꓟꓸ ꓖꓶ ꓡ ꓫꓵꓽ ꓥ꓿ ꓕꓱ ꓡꓱ ꓚ ꓟꓸ ꓖꓶ ꓫꓵꓽ꓿ ꓖꓳ ꓡꓱ ꓠꓬꓲ ꓢꓲ ꓙꓳˍ ꓥ ꓐꓯˍ ꓟ ꓠꓬ ꓞꓳ ꓤ ꓢꓷꓸˍ ꓥ ꓐꓯ ꓫꓵꓽ ꓥ꓿ ꓠꓲꓹ ꓟ ꓗꓳꓹ ꓡꓰ ꓢꓷꓸ ꓔꓬ ꓫꓵꓽ꓿ ꓖꓳ ꓡꓱ ꓟꓲ ꓪꓴ-ꓢ ꓔꓯ ꓠꓬ ꓧꓪ ꓟꓽ ꓟꓳ꓿ ꓚꓰꓼ ꓢꓴ ꓙꓳˍ ꓟ ꓠꓬ ꓓꓵꓽ ꓙꓽ ꓓꓳ ꓡ ꓟꓲ ꓚꓰꓼ ꓢꓴ ꓖꓳ ꓟ ꓔꓯ ꓧꓪ ꓟꓽ ꓟꓳ꓿ ꓕꓱ ꓡꓱ ꓗꓹ ꓥ ꓥ꓿ ꓮ ꓐꓯ ꓠꓬꓲ ꓠꓬꓲ ꓟ ꓗꓪ ꓠꓲ ꓡ ꓞꓳ ꓠꓲꓹ ꓟ ꓗꓪ ꓟꓳꓸ ꓖꓶˍ ꓟ ꓮ ꓢꓳ ꓔꓯ ꓟ ꓠꓬ ꓚꓰꓼ ꓔ ꓡꓳ ꓫꓵꓽ ꓗꓪ ꓚꓲ ꓟꓳꓸ ꓖꓶˍ ꓐꓯ ꓗꓷ ꓥ꓿ ꓮ ꓟꓶ ꓠꓲ ꓠꓲꓹ ꓟ ꓗꓪ ꓟꓳꓸ ꓖꓶˍ ꓫꓵꓽ꓿ ꓮ ꓞꓳ ꓠꓲꓹ ꓟ ꓗꓪ ꓢꓯꓸ ꓫꓵꓽ ꓥ ꓔ ꓑꓳꓸ ꓐꓰ ꓡ ꓞꓳ ꓟꓽ ꓫꓱꓸ ꓟ ꓕꓲ ꓫꓵꓽ ꓙꓳˍ ꓥ ꓥ꓿ ꓮꓸ ꓫꓵ ꓥ꓾ ꓪꓴ-ꓢ ꓡꓰ ꓚꓰꓼ ꓔ ꓟ ꓢꓯꓸ ꓫꓵꓽ ꓥ ꓔ ꓑꓳꓸ ꓐꓰ ꓡ ꓞꓳ ꓟꓽ ꓫꓱꓸ ꓟ ꓕꓲ ꓫꓵꓽ ꓙꓳˍ꓿ ꓢꓯꓸ ꓫꓵꓽ ꓥ ꓔ ꓑꓳꓸ ꓔꓯ ꓠꓬ ꓮ ꓡꓲ ꓚꓰꓼ ꓔ ꓥ꓾ ꓐꓯ ꓘꓶꓽ ꓗꓪ ꓚꓳ ꓚꓰꓼ ꓔ ꓥ ꓥ꓿ ꓠꓱꓸ ꓦꓱꓽ ꓑꓵꓽ ꓔꓳ ꓫꓵꓽ ꓚꓰꓼ꓾ ꓠꓱꓸ ꓦꓱꓽ ꓑꓵꓽ ꓢꓲ ꓚꓰꓼ ꓔꓳ ꓫꓵꓽ ꓖꓶ ꓙꓳˍ ꓥ꓾ ꓠꓱꓸ ꓦꓱꓽ ꓗꓪ ꓚꓳ ꓚꓰꓼ ꓦꓴ ꓫꓵꓽ ꓖꓶ ꓙꓳˍ꓿ ꓪꓴꓸ ꓡꓯ ꓟꓲ ꓢꓯꓼ ꓟꓵ ꓧꓳꓽ ꓔ ꓫꓵꓽ ꓟꓽ ꓙꓳ꓿ ꓪꓴ-ꓢ ꓔꓯ ꓔꓯꓺ ꓔ ꓫꓵꓽ ꓖꓶ ꓟꓽ ꓙꓳ꓿ ꓪꓴꓸ ꓡꓯ ꓟꓲ ꓚꓰꓸ ꓪꓴꓸ ꓕꓲ ꓕꓱ 26 27 ꓗꓪ ꓥ꓿ ꓡ ꓞꓳ ꓔꓯ ꓠꓬ ꓮꓸ ꓫꓵ ꓔꓯ ꓔꓯꓺ ꓢꓲ ꓚꓬꓹ ꓐꓯˍ꓾ ꓪꓴ-ꓢ ꓒꓬꓱꓼ ꓔꓬ ꓐꓯˍ ꓥ꓿ ꓪꓴ-ꓢ ꓒꓬꓱꓼ ꓙꓳ ꓢꓴ ꓠꓬ ꓟ ꓥ꓿ ꓡ ꓞꓳ ꓔꓯ ꓟ ꓪꓴ-ꓢ ꓒꓬꓱꓼ ꓙꓳˍ ꓣꓳ ꓥ꓿ ꓢꓯꓸ ꓫꓵꓽ ꓮ ꓡꓲ ꓕꓲ ꓫꓵꓽˍ ꓟꓲ ꓪꓴ-ꓢ ꓒꓬꓱꓼ ꓟꓽ ꓙꓳ꓿ ꓮ ꓕꓯ ꓪꓴ-ꓢ ꓡꓰ ꓢꓯꓼ ꓟꓵ ꓦꓴ ꓫꓵꓽ ꓖꓶ ꓟꓽ ꓙꓳ ꓥ꓿ ꓪꓴ-ꓢ ꓡꓰ ꓢꓯꓼ ꓟꓵ ꓦ ꓟ ꓐꓰ ꓪꓴ-ꓢ ꓬꓲ ꓒꓬꓱꓽ ꓔꓯ ꓔꓯꓺ ꓔ ꓟ ꓠꓬ ꓡ ꓞꓳ ꓡꓰ ꓙꓳˍ꓿ ꓙꓱꓽ ꓤ ꓠꓬ ꓫꓵꓻ ꓕꓯ ꓕꓱ ꓡꓯꓼ ꓖꓴ ꓡꓰꓳ ꓥ꓿ ꓙꓱꓽ ꓤ ꓟꓬ ꓢꓰꓼ ꓦꓬꓳ ꓫꓵꓽ ꓗꓪ ꓙꓰˍ ꓟꓲ ꓟꓽ ꓙꓳ ꓥ꓿ ꓡ ꓞꓳ ꓫꓵꓻ ꓗꓪ ꓙꓰ ꓙꓳˍ ꓟꓽ ꓙꓳˍ꓿ ꓙꓳˍ ꓥ ꓥ꓿ ꓡ ꓞꓳ ꓫꓵꓻ ꓗꓪ ꓠꓬ ꓙꓳˍ ꓫꓵꓽ꓿ ꓙꓱꓽ ꓤ ꓔꓯ ꓟꓽ ꓫꓱˍ ꓫꓵꓽ꓿ ꓡ ꓞꓳ ꓠꓬ ꓫꓵꓻ ꓗꓷ ꓗꓸ ꓠꓯꓸ ꓗꓷ ꓔꓬ ꓫꓵꓽ꓿ ꓙꓱꓽ ꓤ ꓟ ꓠꓬ ꓫꓵꓻ ꓕꓯ ꓠꓬ ꓖꓴ ꓡꓰ ꓫꓵꓽ꓿ ꓡ ꓞꓳ ꓠꓬ ꓫꓵꓻ ꓕꓯ ꓟꓽ ꓖꓴ ꓡꓰ꓿ ꓟꓽ ꓖꓴ ꓡꓰ ꓟ ꓑꓶꓸ ꓓꓴ ꓡ ꓞꓳ ꓔꓯ ꓫꓵꓻ ꓕꓯ ꓙꓳ꓿ ꓮ ꓕꓯ ꓡ ꓞꓳ ꓠꓬ ꓙꓱꓽ ꓤ ꓔꓯ ꓟꓲ ꓟꓽ ꓫꓱ꓾ ꓪꓴ-ꓢ ꓬꓲ ꓒꓬꓱꓽ ꓙꓳ꓿ ꓪꓴ-ꓢ ꓬꓲ ꓒꓬꓱꓽ ꓔꓯ ꓔꓯ ꓢꓲ ꓑꓵꓹ ꓔ꓾ ꓢꓯꓼ ꓟꓵ ꓧꓳꓽ ꓔ꓿ ꓖꓳ ꓡꓱ ꓠꓬꓲ ꓡ ꓞꓳ ꓠꓯꓸꓼ ꓗꓪ ꓠꓬ ꓚꓲ ꓠꓲꓹ ꓟꓲ ꓙꓳˍ ꓥ ꓐꓯ ꓫꓵꓽ ꓥ꓿ ꓡ ꓞꓳ ꓠꓯꓸꓼ ꓗꓪ ꓪꓴ-ꓢ ꓒꓬꓱꓽ ꓙꓳˍ ꓟ ꓔꓯ ꓢꓲ ꓚꓲ ꓠꓲꓹ ꓕꓲ ꓟ ꓙꓳˍ ꓥ꓿ ꓚꓲ ꓠꓲꓹ ꓮꓸ ꓫꓵ ꓔꓯ ꓐꓯˍ ꓓꓵꓽ ꓙꓽ ꓗꓴˍ ꓟ꓾ ꓢꓲ ꓣꓳ ꓗꓴˍ ꓟ ꓥ꓾ ꓙꓲ ꓟꓽ ꓙꓲ ꓟ ꓔꓯ ꓒꓯꓽ ꓗꓴˍ ꓟ꓾ ꓜꓳꓽ ꓟꓽ ꓜꓳꓽ ꓟ ꓔꓯ ꓓꓵꓽ ꓙꓽ ꓗꓴˍ ꓟ꓾ ꓟꓽ ꓚꓲ ꓠꓲꓹ ꓙꓱꓽ ꓤ ꓠꓯꓸꓼ ꓗꓪ ꓕꓱ ꓡꓱ ꓫꓵꓽ ꓟꓽ ꓙꓳ ꓥ꓿ ꓬꓲ ꓚꓰ ꓪꓴꓸ 1 ꓕꓱ 26 ꓐꓰ 28 ꓗꓪ ꓥ꓿ ꓪꓴ-ꓢ ꓡꓰ ꓡ ꓞꓳ ꓔꓯ ꓬꓲ ꓒꓬꓱꓽ ꓔꓯ ꓔꓯꓹ ꓢꓲ ꓚꓰꓼ ꓔ꓾ ꓚꓲ ꓠꓲꓹ ꓖꓶ ꓔ꓾ ꓢꓯꓼ ꓟꓵ ꓧꓳꓽ ꓖꓶ ꓔ ꓟ ꓡꓰ ꓟꓽ ꓞꓲ꓿ ꓮꓸ ꓫꓵ ꓙꓵꓽ ꓪ ꓖꓶ ꓔ꓿ ꓙꓵꓽ ꓪ ꓖꓶ ꓔ ꓥ꓿ ꓙꓱꓽ ꓤ ꓡꓰ ꓕꓲ ꓫꓵꓽ ꓡꓰ ꓙꓵꓽ ꓪ ꓟꓽ ꓙꓳ꓿ ꓢꓯꓸ ꓫꓬꓼ ꓡꓰ ꓕꓲ ꓫꓵꓽ ꓡꓰ ꓙꓵꓽ ꓪ ꓟꓽ ꓙꓳ꓿ ꓡ ꓞꓳ ꓠꓬ ꓙꓵꓽ ꓪ ꓙꓳˍ ꓫꓵꓽ꓿ ꓮꓸ ꓫꓵ ꓙꓵꓽ ꓪ ꓥ꓿ ꓟꓲ ꓠꓯ ꓔꓯ ꓙꓵꓽ ꓠꓹ ꓟ꓿ ꓮꓸ ꓔ ꓚꓰꓼ ꓔ ꓡꓳ ꓫꓵꓽ ꓔꓯ ꓟꓲ ꓙꓵꓽ ꓠꓹ ꓟ ꓥ꓿ ꓙꓵꓽ ꓪ ꓕꓱ ꓡꓱ ꓫꓵꓽ ꓙꓳˍ ꓥ ꓥ꓿ ꓡ ꓞꓳ ꓔꓯ 28 ꓝꓲꓸ ꓗꓪ ꓙꓳˍ ꓥ꓿ ꓬꓲ ꓚꓰ ꓪꓴꓸ 1 ꓕꓱ 28 ꓗꓪ ꓪꓴ-ꓢ ꓡꓰ ꓬꓲ ꓒꓬꓱꓽ ꓔꓯ ꓔꓯꓹ ꓢꓲ ꓡ ꓞꓳ ꓚꓰꓼ ꓗꓷ ꓕꓯ ꓙꓵꓽ ꓪ ꓟꓲ ꓖꓶ ꓔ ꓥ ꓐꓯ ꓫꓵꓽ ꓥ ꓡ ꓞꓳ ꓔꓯ꓿ ꓮ ꓕꓯ ꓟꓲ ꓠꓯ ꓔꓯ ꓟꓳꓸ ꓐꓯ ꓕꓯ ꓙꓵꓽ ꓪ ꓕꓱ ꓟ ꓠꓬ ꓙꓵꓽ ꓠꓹ ꓟ꓿ ꓟꓲ ꓠꓯ ꓔꓯ ꓙꓵꓽ ꓠꓹ ꓟ꓾ ꓟꓲ ꓠꓯ ꓗꓪ ꓪꓴ-ꓢ ꓡꓰ ꓚꓰꓼ ꓔ ꓡꓳ ꓫꓵꓽ ꓢꓯꓸ ꓫꓵꓽ ꓔꓯ ꓙꓵꓽ ꓠꓹ ꓟ ꓙꓵꓽ ꓪ ꓪꓴ-ꓢ ꓡꓰ ꓖꓶ ꓔ꓿ ꓡꓯ ꓟꓲ ꓙꓵꓽ ꓪ ꓕꓱ ꓟ ꓠꓬꓲꓸ ꓠꓬ ꓡꓰ ꓗꓷ ꓡꓰ ꓙꓵꓽ ꓪ ꓕꓱ ꓟ ꓐꓬ ꓡꓰꓳ꓿ ꓪꓴ-ꓢ ꓔꓯ ꓟꓽ ꓠ ꓡꓳꓹ ꓟ ꓑꓶꓸ ꓓꓴ ꓙꓵꓽ ꓟꓽ ꓠ ꓟꓲ ꓠꓯ ꓗꓪ ꓘꓶꓻ ꓡꓶꓽ ꓓꓴ ꓮꓽ ꓘꓶꓸ ꓙꓳ ꓥ꓿ ꓮꓽ ꓘꓶꓸ ꓙꓵꓽ ꓠꓬ ꓮꓽ ꓘꓶꓸ ꓘꓶꓻ ꓡꓶꓽ꓿ ꓚꓰꓼ ꓔ ꓡꓳ ꓫꓵꓽ ꓔꓯ ꓡꓰ ꓮꓽ ꓘꓶꓸ ꓙꓵꓽ ꓟꓽ ꓠ ꓥ꓿ ꓗꓪ ꓜꓽ ꓐꓬ ꓜꓽ ꓡꓰ ꓮꓽ ꓘꓶꓸ ꓙꓵꓽ ꓟꓽ ꓠ ꓟꓶ ꓦꓬꓼ ꓠꓬꓲ ꓗꓪ ꓮꓽ ꓠꓱ ꓮꓸ ꓓꓯ ꓦꓬꓼ ꓠꓬꓲ ꓗꓪ ꓔꓱꓹ ꓠꓬꓲ ꓥ ꓡꓰ ꓕꓲ ꓫꓵꓽ ꓟ ꓘꓴ ꓖꓶ ꓡ ꓫꓵꓽ꓿ ꓬꓲ ꓟꓬ ꓡꓰ ꓟꓬꓱ ꓖꓶ ꓡꓰ ꓡ ꓫꓵꓽ꓿ ꓠꓳꓽ ꓪ ꓦꓬꓼ ꓠꓬꓲ ꓗꓪ ꓡꓰ ꓠꓲ ꓮ ꓡꓲ ꓘꓴ ꓮ ꓘꓴ ꓦꓲ ꓡꓲ ꓗꓪ ꓓꓵꓽ ꓡ ꓫꓵꓽ꓿ ꓠꓬꓲꓸ ꓠꓬꓲ ꓮꓽ ꓘꓶꓸ ꓘꓴ ꓟꓽ ꓠ ꓥ꓿ ꓮꓸ ꓫꓵ ꓑꓶꓸ ꓓꓴ ꓐꓯ ꓠꓬ ꓙꓵꓽ ꓪ ꓕꓱ ꓟ ꓬꓲ ꓪꓴꓸ ꓕꓯ ꓡꓰ ꓣꓱꓽ ꓟꓽ ꓗꓴꓸ ꓥ꓾ ꓣꓱꓽ ꓟꓽ ꓜꓳꓽ ꓡꓰ ꓥ꓿ ꓮ ꓡꓲ ꓐꓯ ꓠꓬ ꓙꓲꓽ ꓪ ꓕꓱ ꓟ ꓙꓳ ꓠꓹ ꓟ ꓐꓱ ꓶ ꓠꓬ ꓕꓲ ꓠꓬ ꓪꓴ-ꓢ ꓔꓯ ꓣꓱꓽ ꓙ ꓠ ꓗꓹ ꓫꓵꓽ꓿ ꓖꓳ ꓡꓱ ꓠꓬ ꓠꓬꓲꓽ ꓒꓳꓹ ꓙꓳˍ ꓥ ꓥ꓿ ꓚꓰꓼ ꓢꓴ ꓪꓴ-ꓢ ꓔꓯ ꓟꓳꓸ ꓠꓬ ꓙꓲꓽ ꓪ ꓙꓳ ꓢꓴ ꓡ ꓞꓳ ꓔꓯ ꓟ ꓠꓬ ꓚꓳ ꓑꓸ ꓥ ꓫꓵꓽ꓿ ꓪꓴ-ꓢ ꓚꓳ ꓑꓸ ꓥ ꓠꓬ ꓪꓴ-ꓢ ꓔꓯ ꓣꓱꓽ ꓙ ꓢꓴ ꓐꓱ ꓫꓵꓽ ꓥ꓿ ꓪꓴ-ꓢ ꓡꓰ ꓚꓰꓼ ꓔ ꓟ ꓔꓯ ꓗꓪꓽ ꓫꓵꓽ ꓠꓹ ꓟ ꓪꓴ-ꓢ ꓔꓯ ꓣꓱꓽ ꓙ ꓫꓵꓽ꓿ ꓪꓴ-ꓢ ꓬꓲ ꓛꓲ ꓟꓲ ꓠꓯ ꓕꓱ ꓟ ꓔꓯ ꓙꓲꓽ ꓠꓹ ꓟ ꓚꓰꓼ ꓔ ꓡꓳ ꓫꓵꓽ ꓔꓯ ꓙꓲꓽ ꓠꓹ ꓟ ꓟꓲ ꓐꓬꓱꓼ ꓘꓶꓽ ꓕꓱ ꓡꓱ ꓙꓳˍ ꓫꓵꓽ꓿ ꓮ ꓕꓯ ꓟꓲ ꓠꓯ ꓔꓯ ꓠꓬ ꓙꓲꓽ ꓢꓴ ꓪꓴ-ꓢ ꓔꓯ ꓠꓬ ꓣꓱꓽ ꓙ ꓢꓴ ꓥ ꓫꓵꓽ꓿ ꓪꓴꓸ ꓡꓰ ꓟꓲ ꓟꓽ ꓠ ꓡꓳꓸ ꓗꓷ ꓕꓯ ꓪꓴ-ꓢ ꓔꓯ ꓣꓱꓽ ꓙ ꓔꓬ ꓟꓽ ꓣꓱꓽ ꓙ ꓔꓬꓳ꓿ ꓪꓴ-ꓢ ꓔꓯ ꓒꓳꓹ ꓔꓳ ꓗꓷꓳ꓿ ꓒꓳꓹ ꓔꓳ ꓗꓷ ꓕꓯ ꓟꓲ ꓠꓯ ꓕꓱ ꓟ ꓗꓪˍ ꓟꓲ ꓛꓳꓽ ꓟꓳꓼ ꓣꓱꓻ ꓡꓺꓳ ꓣꓳ꓿ ꓟꓲ ꓠꓯ ꓕꓱ ꓟ ꓠꓬ ꓙꓱꓽ ꓔ ꓟ ꓗꓷ ꓡꓰꓳ ꓣꓳ꓿ ꓬꓲ ꓪꓴꓸ ꓕꓯ ꓪꓴ-ꓢ ꓡꓰ ꓟꓲ ꓠꓯ ꓔꓯ ꓟꓽ ꓙꓱꓽ ꓔ ꓛꓳꓽ ꓟꓳꓼ ꓖꓶ ꓟꓽ ꓙꓳ ꓣꓳ ꓥ꓿ ꓪꓴꓸ ꓡꓰ ꓟꓲ ꓙꓲꓽ ꓪ ꓕꓱ ꓟ ꓣꓱꓽ ꓟꓽ ꓜꓳꓽ ꓡꓰ ꓟ ꓑꓶꓸ ꓓꓴ ꓪꓴ-ꓢ ꓔꓯ ꓒꓳꓹ ꓔꓳ ꓗꓷ ꓟ ꓑꓶꓸ ꓓꓴ ꓟꓲ ꓠꓯ ꓕꓱ ꓟ ꓔꓯ ꓪꓴ-ꓢ ꓡꓰ ꓙꓱꓽ ꓗꓷꓳ꓿ ꓟꓲ ꓠꓯ ꓕꓱ ꓟ ꓗꓪ ꓛꓳꓽ ꓟꓳꓼ ꓣꓱꓻ ꓡ ꓝꓲꓳ꓿ ꓠꓬꓲꓸ ꓠꓬꓲ ꓗꓪ ꓛꓲ ꓣꓳ ꓠꓬ ꓟꓲꓽ ꓬꓰ ꓡꓳꓹ ꓬꓰ ꓢꓲ ꓪꓴꓽ ꓧꓶ ꓢꓲ ꓚꓲꓸ ꓓꓳ ꓢꓲ ꓜꓽ ꓠ ꓗꓷ ꓡꓰꓳ꓿ ꓜꓽ ꓟꓽ ꓘꓴ ꓗꓷ ꓡꓰ ꓠꓬ ꓟꓲ ꓠꓯ ꓡꓱꓼ ꓙꓰ ꓠ ꓗꓷ ꓡꓰꓳ꓿ ꓮ-ꓓ ꓐꓯ ꓕꓯ ꓢꓲ ꓥ ꓡꓳ ꓘꓪ ꓒꓴ ꓥꓳ ꓗꓪ ꓠꓬ ꓮ ꓗꓪ ꓮ-ꓓ ꓘꓪ ꓒꓴ ꓥꓳ ꓗꓪ ꓮ-ꓓ ꓐꓯ ꓚꓲ ꓥꓳ ꓗꓪ ꓮ-ꓓ ꓐꓯ ꓢꓲ ꓥ꓿ ꓮ-ꓓ ꓐꓯ ꓠꓬ ꓮ-ꓓ-ꓟ꓾ ꓮ-ꓓ-ꓟ ꓐꓯ ꓕꓯ ꓢꓲ ꓮ-ꓓ ꓐꓯ ꓟ ꓠꓬ ꓮꓸ ꓓꓯ ꓥ꓿ ꓮꓸ ꓓꓯ ꓠꓬ ꓮ-ꓓ꓾ ꓮ-ꓓ-ꓟ ꓐꓯ ꓟ ꓠꓬ ꓠꓱꓸ ꓠꓲ ꓠꓴꓽ꓿ ꓕꓱ ꓟ ꓠꓬ ꓮꓸ ꓓꓯ꓾ ꓕꓱ ꓟ ꓠꓬ ꓠꓱꓸ ꓠꓲ ꓠꓴꓽ꓿ ꓠꓱꓸ ꓠꓲ ꓠꓴꓽ ꓐꓯ ꓕꓯ ꓢꓲ ꓠꓱꓸ ꓦꓲ ꓫꓵꓽ ꓫꓵꓽ ꓥ꓿ ꓠꓱꓸ ꓦꓲ ꓫꓵꓽ ꓫꓵꓽ ꓟ ꓔꓯ ꓐꓯ ꓫꓵꓽ꓿ ꓮ-ꓓ-ꓟ ꓠꓬ ꓠꓱꓸ ꓦꓲ ꓫꓵꓽ ꓫꓵꓽ꓾ ꓠꓱꓸ ꓦꓲ ꓫꓵꓽ ꓫꓵꓽ ꓟ ꓔꓯ ꓑꓵꓹ ꓗꓷ ꓢꓲ ꓠꓬꓲ ꓪꓴ-ꓢ ꓬꓲ ꓒꓬꓱꓽ ꓔꓯ ꓔꓯꓺ ꓩꓴ ꓬꓲ ꓢꓯꓼ ꓟꓵ ꓩꓴ ꓕꓯ ꓮꓸ ꓫꓵ ꓚꓱꓼ ꓡ꓿ ꓮ-ꓓ ꓚꓱꓼ ꓡ ꓫꓵꓽ꓿ ꓮ-ꓓ ꓕꓱ ꓟ ꓗꓪ ꓚꓬꓴ ꓪꓴ-ꓢ ꓡꓰ ꓟꓵ ꓔ ꓟ ꓣꓴ ꓔꓯꓹ ꓬꓰ ꓕꓯ ꓠꓬ ꓮꓸ ꓫꓵ ꓒꓬꓱꓼ ꓡ꓿ ꓮ-ꓓ-ꓟ ꓚꓱꓼ ꓡ ꓫꓵꓽ꓿ ꓠꓱꓸ ꓦꓲ ꓔꓳ ꓗꓪ ꓛꓱꓼ ꓙꓰ ꓫꓵꓽ꓿ ꓕꓱ ꓟ ꓑꓶꓸ ꓓꓴ ꓠꓱꓸ ꓦꓲ ꓒꓬꓱꓼ ꓙꓰ ꓠ ꓗꓹ ꓥꓳ꓿ ꓪꓴꓸ ꓡꓰ ꓟꓲ ꓠꓱꓸ ꓦꓲ ꓒꓬꓱꓼ ꓙꓰ ꓟ ꓠꓬ ꓗꓳ ꓓꓱꓽ ꓟ ꓡꓰ ꓥ ꓥ꓿ ꓪꓴ-ꓢ ꓕꓵꓼ ꓪ ꓔꓯ ꓒꓵꓽ ꓛꓳ ꓗꓴꓸ ꓢꓲ ꓙꓵꓽ ꓪ ꓕꓱ ꓟ ꓘꓳ ꓣꓴ ꓟꓶ ꓡꓰ ꓐꓷ ꓠꓬ ꓖꓳ ꓓꓱꓽ ꓠꓬ ꓠꓱꓸ ꓦꓱꓽ ꓗꓷ ꓡꓰˍ ꓟꓲ ꓠꓱꓸ ꓦꓱꓽ ꓗꓪ ꓟꓯꓼ ꓙꓰ ꓥ꓿ ꓖꓳ ꓓꓱꓽ ꓟ ꓠꓬ ꓠꓱꓸ ꓦꓱꓽ ꓙꓰ ꓗꓷˍ ꓟꓲ ꓬꓲ ꓦ ꓪꓴ-ꓢ ꓔꓯ ꓢꓷꓸˍ ꓟ ꓚꓰꓼ ꓢꓴ ꓪꓴ-ꓢ ꓔꓯ ꓢꓷꓸˍ ꓟ ꓦ ꓠꓬ ꓪꓴ-ꓢ ꓔꓯ ꓖꓪ ꓙꓰˍ ꓥ ꓥ꓿ ꓪꓴ-ꓢ ꓒꓬꓱꓽ ꓕꓱ ꓟ ꓐꓬ ꓡꓰꓳ ꓥ꓿ ꓙꓵꓽ ꓪ ꓣꓱꓽ ꓟꓽ ꓜꓳꓽ ꓡꓰ ꓕꓯ ꓪꓴ-ꓢ ꓔꓯ ꓒꓳꓹ ꓔꓳ ꓗꓷ ꓕꓯ ꓡ ꓞꓳ ꓠꓬ ꓮꓸ ꓫꓵ ꓙꓳ ꓡꓰ꓾ ꓝꓴꓲ ꓙꓳ ꓡꓰ꓿ ꓝꓴꓲ ꓙꓳ ꓢꓴ ꓠꓬ ꓮꓸ ꓫꓵ ꓗꓪ ꓓꓵꓽ ꓙ꓾ ꓫꓬꓹ ꓟ ꓗꓪ ꓓꓵꓽ ꓙꓳ꓿ ꓫꓬꓹ ꓟ ꓗꓪ ꓓꓵꓽ ꓙꓰ ꓕꓯ ꓠꓬ ꓮ ꓓꓯ ꓕꓱ ꓟ ꓠꓬ ꓮ-ꓓ-ꓟ ꓗꓪ ꓬꓲꓼ ꓙꓰ ꓠ ꓗꓷ ꓡꓰꓳ꓿ ꓧꓶꓸ ꓕꓯ ꓟ ꓡꓰ ꓥ ꓠꓬ ꓡꓰ ꓬꓲꓼ ꓗꓷꓳ ꓥ꓿ ꓖꓳ ꓡꓱ ꓕꓯ ꓡ ꓞꓳ ꓠꓯꓸꓼ ꓗꓪ ꓪꓴ-ꓢ ꓒꓬꓱꓽ ꓕꓱ ꓟ ꓡꓰ ꓗꓷ ꓡꓰ ꓐꓬ ꓡꓰꓳ ꓥ꓿ ꓡꓳꓸ ꓟꓽ ꓐꓲ ꓗꓷ ꓡꓰꓳ꓿ ꓐꓬ ꓡꓰ ꓡꓳꓸ ꓟꓽ ꓐꓲ ꓗꓷ ꓡꓰˍ ꓟꓲ ꓚꓲ ꓠꓲꓹ ꓕꓱ ꓟ ꓒꓲꓼ ꓬꓰ ꓟꓽ ꓒꓲꓼ ꓬꓰ꓾ ꓟꓽ ꓒꓲꓼ ꓬꓰ ꓥ꓿ ꓚꓲ ꓠꓲꓹ ꓕꓱ ꓟ ꓗꓪ ꓐꓰ ꓚꓰꓼ ꓢꓴ ꓪꓴ-ꓢ ꓔꓯ ꓧꓪꓽ ꓬꓲꓼ ꓙꓰ ꓠꓹ ꓥ ꓥ꓿ ꓪꓴ-ꓢ ꓡꓰ ꓟꓳꓸ ꓖꓶ ꓡ ꓟ ꓔꓯ ꓘꓴꓻ ꓣꓴ ꓐ ꓡ ꓥ ꓥ꓿ ꓙꓱꓽ ꓤ ꓠꓬ ꓘꓴꓻ ꓣꓴ ꓟꓽ ꓐ ꓡ꓿ ꓪꓴ-ꓢ ꓐꓯ ꓘꓶꓽ ꓘꓴꓻ ꓣꓴ ꓟꓽ ꓗꓴꓸ꓿ ꓑ ꓡ ꓬꓲ ꓮꓸ ꓟꓴꓽ ꓟ ꓫꓸ ꓕꓱ ꓗꓪ ꓧꓶ ꓥ꓿ ꓮꓽ ꓙꓵ ꓟ ꓕꓱ ꓗꓴꓸ ꓔꓳ ꓫꓵꓽ ꓟꓽ ꓥ ꓥ꓿ ꓮ ꓡꓲ ꓟꓲ ꓚꓲ ꓠꓲꓹ ꓕꓱ ꓟ ꓠꓬ ꓦ ꓡꓱ ꓡꓰ ꓙꓳ ꓟꓽ ꓦ ꓡꓱ ꓡꓰ ꓙꓳ꓿ ꓮ ꓕꓯ ꓚꓲ ꓠꓲꓹ ꓕꓱ ꓟ ꓗꓪ ꓐꓰ ꓪꓴ-ꓢ ꓔꓯ ꓧꓪꓽ ꓙꓰ ꓠ ꓗꓹ꓿ ꓮ ꓡꓲ ꓠꓬꓲ ꓚꓲ ꓠꓲꓹ ꓕꓱ ꓟ ꓡ ꓞꓳ ꓔꓯ ꓪꓴ-ꓢ ꓡꓰ ꓖꓶ ꓔ ꓥ꓿ ꓚꓲ ꓠꓲꓹ ꓕꓱ ꓟ ꓗꓪ ꓐꓰ ꓚꓰꓼ ꓢꓴ ꓪꓴ-ꓢ ꓔꓯ ꓢꓷꓸ ꓥ ꓕꓱ ꓡꓱ ꓐꓱ ꓫꓵꓽ ꓥ꓿ ꓔꓯ ꓠꓽ ꓢꓲ ꓡꓯ ꓥ꓿ ꓮꓽ ꓟꓯꓸ ꓘꓴꓻ ꓐ꓿